ꓮ ꓟꓲ ꓔꓯ ꓣꓳ ꓠꓽ ꓗꓷ ꓔꓲ ꓟ ꓮ ꓖꓳ ꓟ ꓗꓪ ꓐꓰ ꓝꓸ ꓙꓽ ꓥꓳ ꓥ ꓢꓲꓽ ꓫꓬ ꓟ ꓦ ꓟꓸ ꓟꓲ ꓔꓲ-ꓔꓳ 3 ꓕꓱ 5 ꓝꓲꓸ ꓗꓪ ꓫꓬꓹ ꓦꓵˍ ꓟ ꓐꓯˍ ꓟ ꓠꓬ ꓢꓯꓼ ꓟꓬ ꓖꓶˍ ꓟ ꓦ ꓗꓪ ꓢꓯꓸ ꓡ ꓝꓲˍ ꓟ ꓕꓱ ꓟ ꓔꓯ ꓐꓯˍ ꓥ ꓥ꓿ ꓮ ꓡꓲ ꓐꓯ ꓠꓬ ꓣꓳ ꓡ ꓞꓳ ꓫꓵꓼ ꓟꓽ ꓒꓬꓱꓼ ꓡ ꓕꓯ ꓬꓰ-ꓢꓴ ꓙꓲ-ꓢꓴ ꓔꓯ ꓣꓳ ꓟꓽ ꓘꓳ ꓣꓴ ꓟꓶ ꓕꓯ ꓣꓳ ꓠꓬ ꓦ ꓗꓪ ꓫꓵꓻ ꓞꓹ ꓟ ꓡ ꓞꓳ꓾ ꓢꓯꓼ ꓟꓬ ꓢꓲ ꓒꓽ ꓐꓰ ꓗꓷ ꓞꓹ ꓟ ꓡ ꓞꓳ ꓕꓱ ꓡꓱ ꓐꓯˍ ꓥꓳ ꓥ꓿ ꓖꓳ ꓡꓱ ꓟꓲ ꓢꓲꓽ ꓫꓬ ꓟ ꓦ ꓗꓪ ꓐꓰ ꓣꓳ ꓔꓯ ꓫꓬꓹ ꓦꓵ ꓖꓶ ꓡ ꓕꓯ ꓣꓳ ꓠꓬ ꓢꓯꓼ ꓟꓬ ꓢꓲ ꓒꓽ ꓔꓯ ꓕꓲ ꓙꓽ ꓟ ꓑꓶꓸ ꓓꓴ ꓦ ꓗꓪ ꓢꓯꓸ ꯌꯦ ꓡ ꓥ ꓥ꓿ ꓦ ꓗꓪ ꓢꓯꓸ ꓞꓹ ꓟ ꓡ ꓞꓳ ꓒꓬꓱꓼ ꓡ ꓢꓲ ꓠꓬꓲ ꓡ ꓞꓳ ꓫꓵꓼ ꓕꓱ ꓡꓱ ꓒꓬꓱꓼ ꓡ ꓥ ꓥ꓿ ꓮ ꓕꓯ ꓡ ꓞꓳ ꓫꓵꓼ ꓒꓬꓱꓼ ꓡ ꓟ ꓠꓬ ꓗꓳ ꓓꓱꓽ ꓬꓲ ꓫꓵꓼ ꓒꓬꓱꓼ ꓡ ꓟ ꓠꓬ ꓟꓽ ꓥ ꓥ꓿ ꓦ ꓕꓲ ꓒꓳꓹ ꓗꓪ ꓪꓴ-ꓢ ꓟꓲꓽ ꓙꓬ ꓗꓪ ꓬꓲ ꓫꓵꓼ ꓒꓬꓱꓼ ꓡ ꓟ ꓕꓱ ꓟ ꓔꓯ ꓐꓯˍ ꓥ꓿ ꓖꓳ ꓡꓱ ꓠꓬꓲ ꓦ ꓗꓪ ꓫꓬꓹ ꓦꓵ ꓗꓷ ꓢꓴ ꓠꓬ ꓢꓯꓼ ꓟꓬ ꓢꓲ ꓒꓽ ꓪꓴ-ꓢ ꓔꓯ ꓕꓲ ꓙꓽ ꓥ ꓥ꓿ ꓮ ꓕꓯ ꓟꓲ ꓠꓯ ꓕꓱ ꓟ ꓗꓪ ꓐꓯ ꓠꓬ ꓡ ꓞꓳ ꓠꓬ ꓧꓪꓽ ꓗꓳ ꓓꓱꓽ ꓗꓪ ꓚꓳ ꓦꓵ ꓡ꓾ ꓐꓹ ꓐ ꓟꓹ ꓟ ꓚꓳ ꓦꓵ ꓡ꓾ ꓦ ꓗꓪ ꓐꓯ ꓠꓬ ꓪꓴ-ꓢ ꓗꓪ ꓚꓳ ꓦꓵ ꓠ ꓗꓹ꓿ ꓖꓳ ꓡꓱ ꓠꓬ ꓪꓴ-ꓢ ꓗꓪ ꓚꓳ ꓣꓳ ꓦꓵˍ ꓟ ꓕꓱ ꓟ ꓔꓯ ꓫꓬꓹ ꓦꓵˍ ꓟ ꓕꓱ ꓡꓱ ꓐꓯˍ ꓥ ꓥ꓿ ꓫꓬꓹ ꓦꓵ ꓖꓶ ꓢꓴ ꓠꓬ ꓢꓲꓽ ꓫꓬ ꓟ ꓦ ꓥ ꓐꓰ ꓟꓸ ꓟꓲ ꓗꓪ ꓕꓱ ꓡꓱ ꓐꓯ ꓔ ꓥ꓿ 1 ꓒꓲ-ꓕꓱ 1 ꓕꓱ 23 ꓗꓪ ꓕꓱ ꓡꓱ ꓐꓯ ꓔ ꓥ꓿ ꓟꓸ ꓟꓲ ꓙꓳ ꓢꓲ ꓡꓳꓸ ꓠꓬꓲ ꓥ꓿ ꓮ ꓡꓲꓳ ꓐꓯ ꓠꓬ ꓠꓴ ꓪꓽ ꓔꓯ ꓫꓬꓹ ꓦꓵ ꓗꓷ ꓟ ꓠꓬ ꓐꓬ ꓡꓰ ꓛꓲꓽ ꓡꓰ ꓓꓻ ꓡꓳ ꓫꓵꓽ ꓗꓪ ꓐꓰ ꓟꓽ ꓥ꓿ ꓕꓲ ꓞꓲꓼ ꓕꓲ ꓑ ꓢꓯꓸ ꓔꓬ ꓟ ꓪꓴ-ꓢ ꓐꓯ ꓘꓶꓽ ꓗꓪ ꓐꓰ ꓫꓬꓹ ꓦꓵ ꓗꓷ ꓟ ꓥ ꓡꓳ꓿ ꓮ ꓕꓯ ꓠꓴ ꓔꓯ ꓫꓬꓹ ꓦꓵ ꓗꓷ ꓟ ꓠꓬ ꓢꓲꓽ ꓫꓬ ꓟ ꓦ ꓗꓪ ꓐꓰ ꓫꓬꓹ ꓦꓵ ꓗꓷ ꓟ ꓡꓰ ꓟꓽ ꓞꓲ ꓪꓴ-ꓢ ꓐꓯ ꓘꓶꓽ ꓗꓪ ꓐꓰ ꓫꓬꓹ ꓦꓵ ꓗꓷꓳ ꓕꓱ ꓡꓱ ꓐꓯˍ ꓥ꓿ ꓮ ꓡꓲ ꓐꓯ ꓠꓬ ꓣꓳ ꓠꓬ ꓪꓴ-ꓢ ꓐꓯ ꓘꓶꓽ ꓔꓯ ꓙꓵꓻ ꓢꓲ ꓠꓬꓲ ꓘꓳ ꓣꓴ ꓗꓷ ꓟ ꓗꓪ ꓐꓰ ꓦ ꓗꓪ ꓬꓲ ꓫꓵꓼ ꓒꓬꓱꓼ ꓡ ꓟ ꓔꓯ ꓐꓯˍ ꓥ ꓥ꓿ ꓮ ꓕꓯ ꓦ ꓗꓪ ꓬꓲ ꓫꓵꓼ ꓒꓬꓱꓼ ꓡ ꓟ ꓡ ꓞꓳ ꓠꓬ ꓢꓲꓽ ꓫꓬ ꓟ ꓦ ꓐꓰ ꓪꓴ-ꓢ ꓐꓯ ꓘꓶꓽ ꓡꓰ ꓫꓬꓹ ꓦꓵ ꓔ ꓟ ꓑꓶꓸ ꓓꓴ ꓛꓵꓽ ꓡꓰ ꓐꓬ ꓡꓰ ꓓꓻˍ ꓟ ꓟꓽ ꓥ ꓕꓱ ꓡꓱ ꓐꓯˍ ꓫꓵꓽ ꓥꓳ ꓥ꓿ ꓬꓳ-ꓦ ꓔꓳ 3 ꓕꓱ 6 ꓝꓲꓸ ꓗꓪ ꓐꓯˍ ꓟ ꓠꓬ ꓧꓪꓽ ꓡꓰ ꓦꓵ ꓔ ꓠꓬ ꓧꓪꓽ ꓥ ꓡꓳ꓿ ꓦ ꓡꓰ ꓦꓵ ꓔ ꓟ ꓠꓬ ꓦ ꓥ ꓡꓳ ꓕꓱ ꓡꓱ ꓐꓯ ꓔ ꓥ꓿ ꓖꓳ ꓡꓱ ꓠꓬ ꓠꓬꓲꓸ ꓠꓬꓲ ꓣꓳ ꓐꓴ ꓦ ꓗꓪ ꓟꓽ ꓫꓬꓹ ꓦꓵ ꓟꓶ ꓗꓷ ꓢꓴ ꓠꓬ ꓧꓪꓽ ꓕꓲ ꓒꓳꓹ ꓗꓪ ꓡꓰ ꓔꓬ ꓟ ꓡ ꓞꓳ ꓥ ꓥ꓿ ꓦ ꓗꓪ ꓫꓬꓹ ꓦꓵ ꓗꓷ ꓢꓴˍ ꓡꓰ ꓦ ꓗꓪ ꓟ ꓢꓯꓼ ꓟꓬ ꓢꓲ ꓒꓽ ꓔꓯ ꓕꓲ ꓙꓰ ꓢꓲ ꓠꓬꓲ ꓡ ꓞꓳ ꓬꓲ ꓫꓵꓼ ꓒꓬꓱꓼ ꓡ ꓫꓵꓽ ꓥ꓿ ꓝꓮꓲ 2 ꓕꓱ 8 ꓕꓱ ꓣꓳ ꓟ 8 ꓕꓱ 26 ꓗꓪ ꓥ꓿ ꓝꓮꓲ ꓕꓲ ꓘꓶꓽ ꓐꓯˍ ꓟ ꓠꓬ ꓢꓲꓽ ꓫꓬ ꓟ ꓦ ꓬꓰˍ ꓟ ꓠꓬ ꓶꓼ ꓓꓲꓽ ꓙ ꓥ ꓕꓱ ꓡꓱ ꓐꓯˍ ꓥ꓿ ꓦ ꓡꓱ ꓢꓴ ꓐꓴ ꓐꓱ ꓶ ꓬꓰ-ꓢꓴˍ ꓟꓲ ꓶꓼ ꓓꓲꓽ ꓙ ꓔꓬ ꓥ꓿ ꓖꓳ ꓟ ꓡꓰ ꓐꓰ ꓢꓲꓽ ꓫꓬ ꓟ ꓦ ꓟꓲ ꓶꓼ ꓓꓲꓽ ꓙ ꓔꓬ ꓥ ꓕꓱ ꓡꓱ ꓐꓯˍ ꓥ꓿ ꓪꓴ-ꓢ ꓤ ꓠꓱ ꓐꓴ ꓐꓱ ꓶ ꓶꓼ ꓓꓲꓽ ꓙ ꓥ ꓢꓲ ꓕꓱ ꓡꓱ ꓐꓯ ꓔ ꓥ꓿ ꓖꓳ ꓡꓱˍ ꓟꓲ ꓟꓲ ꓠꓯ ꓡ ꓞꓳ ꓙꓲꓽ ꓐꓱ ꓶ ꓶꓼ ꓓꓲꓽ ꓙ ꓔꓬ ꓟ ꓟꓽ ꓥ꓿ ꓪꓴ-ꓢ ꓤ ꓠꓱ ꓐꓴ ꓐꓱ ꓶ ꓢꓲꓽ ꓫꓬ ꓟ ꓦ ꓡꓰ ꓶꓼ ꓓꓲꓽ ꓙ ꓔꓬ ꓥ꓿ ꓮ ꓡꓲ ꓐꓯ ꓠꓬ ꓕꓲ ꓖ ꓕꓲ ꓧꓪꓹ ꓣꓳ ꓠꓬ ꓢꓯꓼ ꓐꓽ ꓢꓲ ꓠꓬꓲ ꓪꓽ ꓘꓴ ꓟꓽ ꓐ ꓡ ꓪꓴꓽ ꓧꓶ ꓠꓻ ꓓꓴ ꓒꓬꓽ ꓓꓴ ꓙꓳ ꓕꓱ ꓡꓱ ꓗꓷ ꓡꓰˍ ꓕꓯ ꓙꓲꓻ ꓣꓳ ꓓꓴ ꓗꓪ ꓐꓰ ꓣꓳ ꓔꓯ ꓩꓴ ꓗꓷ ꓟꓶ ꓠꓹ ꓟ ꓚꓬꓴ ꓟꓶ ꓠꓹ ꓟ ꓢꓲꓽ ꓫꓬ ꓟ ꓦ ꓠꓬ ꓣꓳ ꓔꓯ ꓶꓼ ꓓꓲꓽ ꓙ ꓔꓬ ꓥ ꓕꓱ ꓡꓱ ꓐꓯˍ ꓥ꓿ ꓖꓳ ꓡꓱ ꓟꓲ ꓢꓯꓼ ꓣꓳ ꓑꓯ ꓙꓽ ꓟꓽ ꓐ ꓡ ꓥ꓿ ꓮ ꓡꓲ ꓐꓯ ꓠꓬ ꓟꓸ ꓟꓲ ꓗꓪ ꓐꓯ ꓠꓬ ꓠꓻ ꓪꓴꓽ ꓢꓯꓼ ꓡꓰ ꓶꓼ ꓓꓲꓽ ꓙ ꓔꓬ ꓡꓳ ꓢꓲ ꓕꓱ ꓐꓯ ꓫꓵꓽ ꓥ꓿ ꓬꓲ ꓐꓯ ꓘꓶꓽ ꓮ ꓡꓲ ꓐꓯ ꓔꓬ ꓟ ꓣꓳ ꓟꓽ ꓢꓷꓸ꓿ ꓠꓸ ꓑꓳ ꓗꓪ ꓣꓳ ꓟꓽ ꓑ ꓙꓽ꓿ ꓖꓳ ꓡꓱˍ ꓟꓲ ꓣꓳ ꓐꓱ ꓶ ꓢꓲꓽ ꓫꓬ ꓟ ꓦ ꓠꓬ ꓶꓼ ꓓꓲꓽ ꓙ ꓔꓬ ꓥ꓿ ꓕꓲ ꓖ ꓕꓲ ꓧꓪꓹ ꓣꓳ ꓙꓲꓻ ꓣꓳ ꓓꓴ ꓔꓳꓹ ꓜꓳˍ ꓕꓯ ꓡꓲꓹ ꓗꓷ ꓠꓹ ꓟꓽ ꓗꓹ ꓟꓲ ꓡꓲꓹ ꓗꓷ ꓫꓵꓽ ꓙꓳˍ ꓥ ꓥ꓿ ꓓꓵꓽ ꓙꓽ ꓟꓶ ꓟꓶˍ ꓡꓲꓹ ꓗꓷ ꓟ ꓙꓳˍ꓿ ꓖꓳ ꓟ ꓠꓬ ꓪꓴ-ꓢ ꓬꓲ ꓦ ꓡꓰ ꓢꓲꓽ ꓫꓬ ꓟ ꓦ ꓡꓰ ꓣꓳ ꓐꓱ ꓶ ꓶꓼ ꓓꓲꓽ ꓙ ꓔꓬ ꓟ ꓑꓶꓸ ꓓꓴ ꓥ ꓥ꓿ ꓝꓮꓲ ꓠꓬ ꓢꓲꓽ ꓫꓬ ꓡꓰ ꓝꓲˍ ꓟ ꓠꓬꓲꓸ ꓟꓲ ꓕꓱ ꓕꓲ ꓘꓶꓽ ꓗꓪ ꓙꓳ ꓐꓯ ꓙꓽ ꓥꓳ ꓥ꓿ 2 ꓕꓲ-ꓢ-ꓡꓳ-ꓠꓲ-ꓬ 2 ꓕꓱ 13 ꓝꓲꓸ ꓗꓪ ꓥ꓿ ꓢꓲ ꓒꓽ ꓠꓲꓹ ꓠꓵˍ ꓟ ꓬꓲꓼ ꓤ ꓠꓬꓲ ꓤ ꓐꓴ꓾ ꓠꓴ ꓪꓽ ꓔꓯ ꓢꓲꓽ ꓫꓬ ꓟ ꓦ ꓗꓪ ꓐꓰ ꓢꓲꓽ ꓫꓬ ꓡꓰ ꓝꓲ ꓢꓲ ꓔꓱꓹˍ ꓟ ꓔꓯ ꓙꓵꓽˍ ꓟ ꓗꓪ ꓐꓰ ꓢꓯꓼ ꓟꓬ ꓝꓸ ꓟꓶ ꓡꓰ ꓝꓲ ꓠꓹ ꓟ ꓬꓲ ꓚꓰ ꓬꓲ ꓪꓴꓸ ꓕꓯˍ ꓡꓰ ꓪꓴ-ꓢ ꓡꓰ ꓠꓴ ꓪꓽ ꓔꓯ ꓢꓲ ꓚꓰꓸ ꓗꓷ ꓠꓬꓲ ꓠꓴ ꓪꓽ ꓑꓶꓸ ꓓꓴ ꓥꓪ ꓠꓴꓽ ꓮ ꓕꓯꓽˍ ꓟꓲ ꓪꓴ-ꓢ ꓔꓯ ꓫꓸ ꓟꓳ ꓙꓲꓽ ꓙꓳˍ ꓡꓳ꓿ ꓢꓲꓽ ꓫꓬ ꓟ ꓦ ꓡꓰ ꓢꓲꓽ ꓫꓬ ꓡꓰ ꓝꓲˍ ꓥ꓿ ꓔꓱꓹˍ ꓟ ꓔꓯ ꓙꓵꓽˍ ꓟ ꓗꓪ ꓐꓰ ꓢꓯꓼ ꓟꓬ ꓝꓸ ꓟꓶ ꓡꓰ ꓝꓲˍ ꓥ ꓓꓴ꓿ ꓢꓲꓽ ꓫꓬ ꓟ ꓦ ꓡꓰ ꓣꓳ ꓔꓯ ꓢꓲꓽ ꓫꓬ ꓡꓰ ꓝꓲˍ ꓟ ꓠꓬ ꓣꓳ ꓔꓱꓹˍ ꓟ ꓔꓯ ꓙꓵꓽˍ ꓟ ꓑꓶꓸ ꓓꓴ ꓥ ꓥ꓿ ꓮꓸ ꓫꓵ ꓔꓯ ꓐꓯ ꓔꓱꓹˍ ꓟ ꓐꓯˍ ꓟ ꓔꓱꓹˍ ꓟ ꓔꓯ ꓙꓵꓽˍ ꓥ ꓙꓳ꓿ ꓬꓰ-ꓢꓴ ꓡꓰ ꓐꓯˍ ꓠꓬ ꓔꓱꓹˍ ꓟ ꓠꓬ ꓮꓽ ꓟ ꓥ ꓐꓯˍ꓾ ꓬꓰ-ꓢꓴ ꓥ ꓙꓳ꓿ ꓥꓪ ꓠꓬ ꓔꓱꓹˍ ꓟ ꓐꓰ ꓢꓯꓼ ꓟꓬ ꓐꓰ ꓙ ꓖꓴ ꓥ ꓡꓳ ꓐꓯ ꓕꓯ ꓔꓱꓹˍ ꓟ ꓕꓱ ꓟ ꓠꓬ ꓕꓲ ꓠꓬ ꓬꓰ-ꓢꓴ ꓔꓯ ꓐꓯˍ ꓥ ꓥ꓿ ꓬꓰ-ꓢꓴ ꓠꓬ ꓔꓱꓹˍ ꓟ ꓠꓬꓲ ꓠꓬ ꓪꓴ-ꓢ ꓐꓯ ꓘꓶ ꓥ꓿ ꓪꓴ-ꓢ ꓐꓯ ꓘꓶ ꓟꓲ ꓔꓱꓹˍ꓾ ꓬꓰ-ꓢꓴˍ ꓟꓲ ꓔꓱꓹˍ꓿ ꓔꓱꓹˍ ꓟ ꓕꓱ ꓟ ꓔꓯ ꓣꓳ ꓙꓲ ꓗꓷ ꓕꓯ ꓣꓳ ꓔꓯ ꓢꓲꓽ ꓫꓬ ꓡꓰ ꓝꓲˍ ꓥ ꓓꓴ꓿ ꓮ ꓕꓯ ꓢꓲꓽ ꓫꓬ ꓡꓰ ꓝꓲˍ ꓥ ꓐꓯˍ ꓟ ꓬꓲ ꓟꓸ ꓟꓲ ꓠꓬꓲꓽ ꓫꓵꓽ ꓕꓱ ꓡꓱ ꓙꓳ ꓫꓵꓽ ꓥ ꓥ꓿ ꓦ ꓡꓱ ꓢꓴ ꓕꓲ ꓣꓳ ꓔꓯ ꓢꓲꓽ ꓫꓬ ꓡꓰ ꓝꓲˍ ꓟ ꓠꓬꓲꓽ ꓒꓳꓹ ꓟꓲ ꓕꓱ ꓡꓱ ꓐꓯ ꓓꓽ ꓥ ꓥ꓿ ꓬꓲ ꓪꓴꓸ ꓕꓲ ꓒꓳꓹ ꓗꓪ ꓐꓯˍ ꓕꓯ ꓢꓲ ꓒꓽ ꓬꓰ-ꓢꓴ ꓙꓲ-ꓢꓴ ꓔꓯ ꓙꓲ ꓢꓲ ꓮ ꓔꓯ ꓢꓲ ꓡꓯ ꓪꓴ-ꓢ ꓡꓯꓼ ꓫꓴ ꓢꓲꓽ ꓫꓬ ꓟ ꓦ ꓙꓳ ꓢꓴ ꓔꓯ ꓠꓬ ꓪꓴ-ꓢ ꓤ ꓠꓱ ꓕꓱ ꓡꓱ ꓐꓯˍ ꓫꓵ꓿ ꓮ ꓔꓯ ꓪꓴ-ꓢ ꓤ ꓠꓱ ꓥ ꓟꓲ ꓝꓴꓲ ꓠꓯꓸꓼ ꓗꓪ ꓓꓵꓽ ꓡꓰ ꓗꓪ꓾ ꓝꓴꓲ ꓠꓯꓸꓼ ꓗꓪ ꓓꓵꓽ ꓡꓰ ꓕꓯ ꓢꓲꓽ ꓫꓬ ꓟ ꓦ ꓡꓰ ꓣꓳ ꓔꓯ ꓟꓳꓸ ꓖꓶ ꓡ ꓟ ꓑꓶꓸ ꓓꓴ ꓣꓳ ꓠꓲꓹ ꓟ ꓧꓪꓸ ꓛꓲꓽ ꓢꓲ ꓠꓬꓲ ꓠꓲꓹ ꓟ ꓡꓶꓸ ꓝꓴꓲ ꓬꓲ ꓕꓱ ꓡꓱ ꓢꓲ ꓠꓬꓲ ꓓꓵꓽ ꓙ ꓒꓳꓹ ꓡꓰ ꓡ ꓬꓲ ꓫꓱꓹ ꓡꓶꓸ ꓕꓱ ꓡꓱ ꓬꓰ ꓠ ꓗꓹ ꓥ꓿ ꓕꓱ ꓡꓱ ꓟꓽ ꓬꓰ ꓔ ꓑꓳꓸ ꓠꓬ ꓟꓽ ꓫꓬ ꓡꓰ ꓕꓱ ꓡꓱ ꓐꓯ ꓫꓵ ꓥ꓿ ꓕꓱ ꓡꓱ ꓕꓲ ꓕꓱ 30 ꓝꓲꓸ ꓗꓪ ꓡꓳꓸ ꓠꓬꓲ ꓥ꓿ ꓖꓳ ꓡꓱ ꓥ ꓟꓲ ꓠꓴ ꓪꓽ ꓔꓯ ꓪꓴ-ꓢ ꓡꓰ ꓙꓲ-ꓢꓴ ꓬꓰ-ꓢꓴ ꓐꓰ ꓝꓱꓺ ꓡꓰ ꓝꓴ꓿ ꓬꓲ ꓠꓬ ꓣꓳ ꓐꓱ ꓶ ꓪꓴ-ꓢ ꓬꓲ ꓙꓽ ꓗꓴꓸ ꓠꓲꓹ ꓐꓰ ꓙꓲ ꓫꓬꓻ ꓟ ꓐꓰ ꓢꓲꓽ ꓫꓬ ꓟ ꓐꓰ ꓫꓴꓹ ꓣꓴˍ ꓟ ꓒꓬꓱꓼ ꓡꓳ꓿ ꓪꓴ-ꓢ ꓔꓯ ꓝꓱꓺ ꓡꓰ ꓢꓴ꓾ ꓬꓰ-ꓢꓴ ꓙꓲ-ꓢꓴ ꓗꓪ ꓐꓰ ꓪꓴ-ꓢ ꓔꓯ ꓝꓱꓺ ꓡꓰ ꓢꓴ꓿ ꓮ ꓡꓲ ꓫꓵ ꓑꓶꓸ ꓓꓴ ꓝꓱꓺ ꓡꓰ ꓐꓯ ꓠꓬ ꓝꓴꓲ ꓖꓽ ꓖꓶˍ ꓟ ꓟꓶ ꓡꓰ ꓟ ꓑꓶꓸ ꓓꓴ ꓝꓱꓺ ꓡꓰ ꓫꓵ꓿ ꓝꓴꓲ ꓙꓳˍ ꓕ ꓑꓳꓸ ꓝꓱꓺ ꓡꓰ ꓟꓽ ꓐ ꓡ ꓥ꓿ ꓔꓯ ꓝꓴꓲ ꓕꓱ ꓟ ꓫꓬꓻ ꓡꓰ ꓕꓯ ꓪꓴ-ꓢ ꓔꓯ ꓪꓴ-ꓢ ꓬꓲ ꓤ ꓔꓲ ꓔꓯ ꓝꓱꓺ ꓡꓰ꓿ ꓝꓱꓺ ꓡꓰ ꓢꓴ ꓣꓳ ꓕꓲ ꓣꓳ ꓡꓰ ꓕꓲ ꓣꓳ ꓠꓬ ꓝꓱꓺ ꓡꓰ ꓐꓯ ꓕꓯ ꓕꓲ ꓪꓺꓼ ꓗꓷ ꓡꓰ ꓐꓯ ꓫꓵ ꓥ ꓥ꓿ ꓝꓱꓺ ꓡꓰ ꓐꓯ ꓠꓴ ꓟ ꓠꓬ ꓕꓲ ꓪꓺꓼ ꓗꓷ ꓡꓰꓳ ꓕꓱ ꓡꓱ ꓐꓯ ꓫꓵ꓿ ꓕꓲ ꓪꓺꓼ ꓗꓷ ꓡꓰ ꓢꓴ ꓠꓬ ꓮ ꓡꓲ ꓗꓷ ꓡꓰ ꓐꓯ ꓕꓯ ꓙꓲ ꓫꓬꓻ ꓟ ꓐꓰ ꓢꓲꓽ ꓫꓬ ꓟ ꓐꓰ ꓫꓴꓹ ꓣꓴˍ ꓟ ꓒꓬꓱꓼ ꓡꓳ ꓙꓳ꓿ ꓣꓳ ꓐꓱ ꓶ ꓙꓲ ꓫꓬꓻ ꓟ꓾ ꓣꓳ ꓐꓱ ꓶ ꓫꓴꓹ ꓣꓴˍ ꓟ꓾ ꓣꓳ ꓐꓱ ꓶ ꓢꓲꓽ ꓫꓬ ꓟ ꓠꓬ ꓢꓲ ꓒꓽ ꓬꓰ-ꓢꓴ ꓙꓲ-ꓢꓴ ꓥꓳ꓿ ꓖꓳ ꓡꓱ ꓠꓬ ꓢꓲ ꓒꓽ ꓬꓰ-ꓢꓴ ꓙꓲ-ꓢꓴ ꓢꓲꓽ ꓫꓬ ꓟ ꓡꓰ ꓐꓰ ꓙꓲ ꓫꓬ ꓟ ꓡꓰ ꓐꓰ ꓣꓳˍ ꓟꓲ ꓝꓴꓲ ꓬꓲ ꓢꓲ ꓠꓬꓲ ꓓꓵꓽ ꓙ ꓒꓳꓹ ꓡꓰ ꓡ ꓐꓷˍ ꓠꓬ ꓙꓲ ꓫꓬ ꓟ ꓢꓲꓽ ꓫꓬ ꓟ ꓒꓬꓱꓼ ꓡ ꓥ꓿ 2 ꓒꓲ-ꓕꓱ 3 ꓕꓱ 18 ꓝꓲꓸ ꓥ꓿ ꓠꓴ ꓪꓽ ꓠꓬ ꓣꓱꓽ ꓛꓰ ꓐꓰ ꓚꓲꓸ ꓙ ꓢꓴ ꓣꓳ ꓢꓲ ꓒꓽ ꓬꓰ-ꓢꓴ ꓙꓲ-ꓢꓴ ꓔꓯ ꓢꓷꓸˍ ꓟ ꓗꓪ ꓮ ꓕꓯˍ ꓟꓲ ꓪꓴꓽ ꓡ ꓝꓲ꓾ ꓮ ꓟꓶ ꓗꓪ ꓐꓰ ꓕꓲ ꓞꓲꓼ ꓕꓲ ꓑ ꓟꓲ ꓓꓳꓽ ꓙꓳ ꓝꓲ ꓕꓱ ꓡꓱ ꓒꓬꓱꓼ ꓡ ꓝꓲ꓿ ꓬꓰ-ꓢꓴ ꓔꓯ ꓢꓷꓸˍ ꓟ ꓗꓪ ꓡꓰ ꓬꓰ ꓐꓯˍ ꓮ ꓕꓯˍ ꓟꓲ ꓪꓴꓽ ꓡ ꓝꓲ ꓙꓳ꓿ ꓝꓴꓲ ꓠꓯꓸꓼ ꓗꓪ ꓔꓬ ꓕꓯ ꓠꓬ ꓟꓽ ꓪꓴꓽ ꓡ ꓥ꓿ ꓠꓲꓹ ꓟ ꓡꓶꓸ ꓢꓲ ꓓꓵꓽ ꓙ ꓒꓳꓹ ꓬꓲꓼ ꓡ ꓕꓯ ꓢꓲˍ ꓡꓰ ꓙꓲ ꓫꓬꓻ ꓟ ꓚꓱꓹ ꓗꓪ ꓫꓱꓽ꓾ ꓢꓲꓽ ꓫꓬ ꓟ ꓚꓱꓹ ꓗꓪ ꓫꓱꓽ ꓕꓯ ꓢꓲˍ ꓡꓰ ꓪꓴꓽ ꓡ ꓫꓵꓽ ꓥ꓿ ꓬꓰ-ꓢꓴ ꓔꓯ ꓟꓬꓽ ꓠꓬꓲ ꓟꓬꓽ ꓠꓬꓲ ꓢꓷꓸ ꓢꓲ ꓠꓬꓲ ꓟꓬꓽ ꓠꓬꓲ ꓟꓬꓽ ꓠꓬꓲ ꓪꓴꓽ ꓡ ꓟ ꓠꓬ ꓢꓲꓽ ꓫꓬ ꓟ ꓦ ꓡꓰ ꓣꓳ ꓔꓯ ꓬꓲꓼ ꓠꓬꓲꓸ ꓖꓶ ꓡ ꓟ ꓡꓰ ꓐꓰ ꓣꓳ ꓠꓲꓹ ꓟ ꓡꓶꓸ ꓢꓲ ꓠꓬꓲ ꓝꓴꓲ ꓔꓯ ꓫꓬꓻ ꓡꓰ ꓝꓲˍ ꓟ ꓗꓪ ꓐꓰ ꓦ ꓗꓪ ꓪꓴꓽ ꓡ ꓫꓵꓽ ꓥ꓿ ꓮ ꓡꓲ ꓐꓯ ꓠꓬ ꓝꓴꓲ ꓟꓽ ꓫꓬꓻ ꓡꓰ ꓐꓷ ꓠꓬ ꓝꓴꓲ ꓕꓱ ꓟ ꓠꓬ ꓦ ꓗꓪ ꓟ ꓬꓲ ꓠꓻ ꓥ ꓟ ꓑꓶꓸ ꓓꓴ ꓦ ꓗꓪ ꓟ ꓪꓴꓽ ꓡ ꓟ ꓔꓯ ꓗꓽ ꓔ ꓥ ꓥ꓿ ꓖꓳ ꓡꓱ ꓟꓲ ꓝꓴꓲ ꓕꓱ ꓟ ꓫꓬꓻ ꓡꓰ ꓕꓯ ꓠꓲꓹ ꓟ ꓡꓶꓸ ꓗꓷ ꓕꓯ ꓫꓬꓻ ꓡꓰ ꓕꓯ ꓣꓳ ꓠꓬ ꓦ ꓗꓪ ꓪꓴꓽ ꓡ ꓥ ꓕꓱ ꓡꓱ ꓐꓯˍ ꓥ꓿ ꓝꓮꓲ ꓠꓬ ꓢꓲꓽ ꓫꓬ ꓟ ꓦ ꓠꓬ ꓣꓳ ꓔꓯ ꓫꓬꓻ ꓡꓰ ꓝꓲˍ ꓟ ꓡꓰ ꓟꓽ ꓞꓲ ꓣꓳ ꓔꓯ ꓬꓰ ꓙ ꓢꓴ ꓥ ꓥ꓿ ꓬꓰ ꓙ ꓢꓴ꓾ ꓬꓰ ꓙ ꓟ ꓟꓬꓱꓽ ꓬꓰˍ ꓐꓯ ꓛꓳ ꓥ꓿ ꓕꓱ ꓡꓱ ꓐꓯ ꓟꓲ ꓓꓻ ꓥ ꓬꓰ ꓙ ꓡꓳ꓿ ꓢꓲꓽ ꓫꓬ ꓟ ꓦ ꓠꓬ ꓣꓳ ꓔꓯ ꓬꓰ ꓙ ꓢꓴ ꓥ ꓥ꓿ ꓣꓳ ꓠꓯꓸꓼ ꓗꓪ ꓔꓬ ꓢꓲ ꓣꓳ ꓔꓯ ꓬꓰ ꓙ ꓢꓴ꓿ ꓬꓳ-ꓦ 14 ꓕꓱ 16 ꓝꓲꓸ ꓗꓪ ꓐꓯ ꓕꓯ ꓠꓬ ꓒ-ꓣ-ꓘ-ꓡꓯ-ꓕꓳ ꓕꓱ ꓡꓱ ꓐꓯ ꓡ ꓐꓯ ꓔ ꓥ꓿ ꓒ-ꓣ-ꓘ-ꓡꓯ-ꓕꓳ ꓕꓱ ꓡꓱ ꓐꓯ ꓡ ꓥꓪ ꓡꓲ ꓢꓴ ꓥꓳ ꓪ꓿ ꓒ-ꓣ ꓐꓯ ꓟ ꓠꓬ ꓒ-ꓣ ꓐꓯ ꓟ ꓠꓬ ꓕꓲ ꓜꓱꓼ ꓕꓱ ꓡꓱ ꓖꓰ ꓢꓴ ꓔꓯ ꓐꓯ ꓫꓵꓽ ꓥ ꓥ꓿ ꓕꓲ ꓚ ꓗꓴ ꓕꓲ ꓚꓱꓹ ꓙꓳˍ ꓕꓯ ꓝꓮꓲ ꓕꓲ ꓚꓱꓹ ꓪ ꓕꓱ ꓟ ꓕꓲ ꓛꓳꓼ ꓕꓲ ꓖꓰˍ ꓕꓯ ꓒ-ꓣ ꓐꓯ ꓫꓵꓽ꓿ ꓟꓳꓻ ꓡꓯꓽ ꓘꓳ ꓔ ꓕꓲ ꓠꓬꓲꓽ ꓚꓱꓹ ꓕꓲ ꓔꓶꓸ ꓕꓱ ꓡꓱ ꓖꓰˍ ꓕꓯ ꓕꓲ ꓕꓲ ꓚꓱꓹ ꓟ ꓡꓰ ꓗꓪ ꓛꓬ ꓕꓲ ꓚꓱꓹ ꓗꓪ ꓛꓬ ꓟꓽ ꓛꓬ ꓛꓬ ꓥꓳ ꓕꓲ ꓖ ꓕꓲ ꓖ ꓛꓱ ꓫꓵꓽ꓿ ꓒ-ꓣ-ꓘ-ꓡꓯ-ꓕꓳ ꓢꓲꓽ ꓫꓬ ꓟ ꓦ ꓠꓬ ꓣꓳ ꓑ ꓕꓲ ꓗꓪ ꓦꓰꓼ ꓙ ꓢꓴ꓾ ꓟꓯꓸ ꓡꓯꓸ ꓛꓳ ꓤ ꓢꓴˍ ꓡꓰ ꓐꓰ ꓣꓳ ꓑ ꓕꓲ ꓗꓪ ꓦꓰꓼ ꓢꓴ꓾ ꓬꓰ ꓙ ꓢꓴ꓾ ꓣꓳ ꓘꓴꓻ ꓕꓯ ꓣꓳ ꓘꓴꓻ ꓕꓯ ꓠ ꓠꓹ ꓖꓶ ꓢꓴ꓾ ꓣꓳ ꓫꓸ ꓙꓵˍ ꓕꓯ ꓶꓼ ꓓꓰꓽ ꓙ ꓢꓴ꓿ ꓕꓱ ꓟ ꓠꓬ ꓢꓲꓽ ꓫꓬ ꓟ ꓦ ꓣꓳ ꓑ ꓕꓲ ꓗꓪ ꓛꓳ ꓙ ꓢꓴ꓾ ꓙꓲ-ꓢꓴ ꓢꓲ ꓤ ꓔꓯ ꓛꓳ ꓙ ꓢꓴ ꓐꓯ ꓛꓳ ꓥ꓿ ꓮ ꓕꓽ ꓒ-ꓣ-ꓘ-ꓡꓯ-ꓕꓳ ꓐꓯˍ ꓟ ꓕꓱ ꓟ ꓗꓪ ꓐꓰ ꓕꓲ ꓧꓪꓹ ꓒ-ꓣ-ꓘ-ꓡꓯ-ꓕꓯ ꓕꓱ ꓡꓱ ꓕꓲ ꓘꓶꓽ ꓐꓯ ꓔ ꓥ꓿ ꓮ ꓕꓽ ꓒ-ꓣ-ꓘ-ꓡꓯ-ꓕꓯ ꓐꓯ ꓕꓯ ꓒ ꓕꓲ ꓗꓪ ꓖꓶ ꓬꓲꓼ ꓙ ꓢꓴ ꓐꓯ ꓬꓲ꓿ ꓬꓲꓻ ꓙ ꓢꓴ ꓐꓰ ꓖꓶ ꓬꓲꓼ ꓙ ꓢꓴ ꓫꓱꓸ ꓟꓽ ꓫꓱꓸ꓿ ꓖꓶ ꓬꓲꓼ ꓙ ꓢꓴ ꓐꓯˍ ꓟꓬ ꓓꓰꓽ ꓙ ꓢꓴ ꓐꓯ ꓫꓵꓽ꓿ ꓣꓳ ꓑ ꓕꓲ ꓗꓪ ꓔꓬ ꓢꓴ ꓣꓳ ꓐꓱ ꓶ ꓓꓰꓽ ꓙ ꓢꓴ꓾ ꓣꓳ ꓐꓱ ꓶ ꓫꓸ ꓕꓱ ꓙ ꓢꓴ꓾ ꓣꓳ ꓫꓸ ꓕꓱ ꓟꓽ ꓐ ꓡ ꓕꓯ ꓣꓳ ꓔꓯ ꓫꓸ ꓕꓱ ꓙ ꓢꓴ꓾ ꓣꓳ ꓓꓰꓽ ꓟꓽ ꓐ ꓡ ꓕꓯ ꓣꓳ ꓔꓯ ꓓꓰꓽ ꓙ ꓢꓴ꓿ ꓖꓳ ꓡꓱ ꓠꓬ ꓢꓲꓽ ꓫꓬ ꓟ ꓦ ꓠꓬ ꓮ ꓕꓯꓽ ꓟꓲ ꓣꓳ ꓑ ꓕꓲ ꓗꓪ ꓔꓬ ꓢꓲ ꓠꓬꓲ ꓣꓳ ꓔꓯ ꓬꓰ ꓙ ꓔꓬ꓿ ꓮ ꓕꓯꓽ ꓟꓲ ꓣꓳ ꓑ ꓕꓲ ꓗꓪ ꓔꓬ ꓢꓲ ꓠꓬꓲ ꓓꓰꓽ ꓙ ꓔꓬ ꓥ ꓥ꓿ ꓖꓳ ꓡꓱ ꓠꓬ ꓢꓲꓽ ꓫꓬ ꓟ ꓦ ꓡꓰ ꓓꓰꓽˍ ꓟ ꓔꓯ ꓢꓲ ꓒꓽ ꓠ ꓠꓹ ꓟꓽ ꓠ ꓠꓹ꓾ ꓠ ꓠꓹ ꓥ ꓥ꓿ ꓖꓳ ꓡꓱ ꓠꓬꓲ ꓣꓳ ꓔꓯ ꓬꓰ ꓙ ꓢꓴ ꓓꓰꓽ ꓙ ꓢꓴ ꓠꓬ ꓢꓲꓽ ꓫꓬ ꓟ ꓦ ꓥ ꓕꓱ ꓡꓱ ꓐꓯ ꓫꓵꓽ ꓥꓳ ꓥ꓿ ꓔꓯꓺ ꓔ ꓟ ꓢꓲꓽ ꓫꓬ ꓟ ꓦ ꓔꓯ ꓔꓯꓺ ꓔ ꓟ ꓥ꓿ ꓥ ꓠꓬ ꓖꓴ ꓔ ꓟ꓾ ꓖꓴ ꓔ ꓟ ꓐꓯ ꓕꓯ ꓡꓰ ꓙꓳˍ ꓥ꓿ ꓔꓯꓺ ꓔ ꓟ ꓥ ꓠꓬ ꓖꓴ ꓔ ꓟ꓿ ꓢꓲꓽ ꓫꓬ ꓕꓳ ꓶ ꓗꓪ ꓢꓲꓽ ꓫꓬ ꓟ ꓦ ꓔꓯ ꓖꓴ ꓔ ꓟ꓾ ꓢꓲꓽ ꓫꓬ ꓟ ꓦ ꓔꓯ ꓐꓯ ꓔ ꓟ ꓮꓽ ꓟꓬꓹ ꓫꓵꓽ ꓙꓳˍ ꓥ ꓥ꓿ ꓬꓲ ꓪꓴꓸ ꓕꓲ ꓫꓵꓽ ꓠꓬ ꓖꓪꓽ ꓓꓴ ꓥ ꓠꓴ ꓥ꓿ ꓥ ꓠꓬ ꓐꓴ ꓞꓶꓽ ꓐꓯ ꓕꓯ ꓢꓷꓸˍ ꓟ ꓥ꓿ ꓐꓴ ꓞꓶꓽ ꓣꓳ ꓖꓪꓽ ꓓꓴ ꓐꓴ ꓞꓶꓽ꓿ ꓢꓲꓽ ꓫꓬ ꓟ ꓦ ꓠꓬ ꓖꓪꓽ ꓓꓴ ꓐꓴ ꓞꓶꓽ ꓕꓱ ꓟ ꓔꓯ ꓔꓯꓺ ꓔ ꓥ ꓥ꓿ ꓬꓰ-ꓢꓴ ꓫꓵꓻ ꓢꓲ ꓢꓯꓸ ꓡ ꓕꓯ 40 ꓠꓬꓲ ꓔꓬ ꓗꓷ ꓠꓬꓲ ꓟꓴꓽ ꓗꓪ ꓓꓯ ꓙꓰ ꓥ꓿ ꓟꓴꓽ ꓗꓪ ꓓꓯ ꓙꓰ ꓕꓯ ꓬꓰ-ꓢꓴ ꓡꓰ ꓬꓲ ꓛꓳꓽ ꓒꓯꓹ ꓐꓴ ꓔꓯ ꓡꓰ ꓐꓯ ꓔ꓾ ꓙꓱ-ꓣꓴ-ꓢ-ꓡꓱ ꓗꓪ ꓐꓰ ꓠꓴ ꓪꓽ ꓕꓽ ꓓꓳ ꓙꓰ ꓕꓱ ꓡꓱ ꓐꓯ ꓔ ꓥ ꓥ꓿ ꓡꓴꓽ ꓘꓹ 24 ꓕꓱ 49 ꓝꓲ ꓗꓪ ꓡꓳꓸ ꓠꓬꓲ ꓥ꓿ ꓠ ꓠꓹ ꓥꓪ ꓐꓹ ꓐ ꓙ ꓟꓳ ꓔ ꓟ ꓦ ꓠꓬ ꓥꓪ ꓡꓰ ꓠꓴ ꓪꓽ ꓔꓯ ꓝꓲ ꓩꓴ ꓡ ꓥꓳ꓿ ꓖꓳ ꓡꓱ ꓥ ꓟꓲ ꓕꓯꓽ ꓢꓲ ꓗꓪ ꓐꓰ ꓡꓻ ꓟ ꓪꓽ ꓠꓬꓲˍ ꓟ ꓟꓽ ꓟꓶ ꓕ ꓑꓳꓸ ꓡꓳ ꓒꓱ ꓗꓪ ꓦꓴ ꓠꓬꓹ ꓕꓱ ꓡꓱ ꓐꓯˍ ꓥ꓿ ꓖꓳ ꓡꓱ ꓠꓬ ꓐꓹ ꓐ ꓡꓰ ꓙ ꓟꓳ ꓔ ꓟ ꓦ ꓖꓶ ꓩꓴ ꓡ ꓓꓴ ꓥꓳ ꓙꓳ ꓥ꓿ ꓬꓰ-ꓢꓴ ꓟꓴꓽ ꓗꓪ ꓓꓯ ꓫꓵ ꓕꓯ ꓬꓰ-ꓢꓴ ꓠꓬ ꓓꓯ ꓖꓰ ꓢꓲ ꓠꓬꓲ ꓐꓹ ꓐ ꓡꓰ ꓖꓶ ꓙ ꓟꓳˍ ꓟ ꓦ ꓠꓬ ꓡ ꓥꓳ ꓕꓱ ꓡꓱ ꓐꓯ ꓫꓵ ꓥ꓿ ꓮ ꓡꓲ ꓟꓯ ꓕꓯꓽ ꓢꓲ ꓗꓪ ꓐꓰ ꓡꓻ ꓟ ꓪꓽ ꓠꓬꓲˍ ꓟ ꓟꓽ ꓟꓶ ꓔ ꓑꓳꓸ ꓐꓯˍ ꓥ꓿ ꓪꓽ ꓠꓬꓲˍ ꓟ ꓟꓽ ꓟꓶ ꓔ ꓑꓳꓸ ꓣꓳ ꓡꓲ ꓢꓴ ꓥꓳꓽ ꓗꓪ ꓕꓱ ꓡꓱ ꓐꓯ ꓔ ꓥ꓿ ꓪꓴꓸ ꓡꓰ ꓟꓲ ꓚꓰ ꓥꓳꓽ ꓗꓪ ꓠꓬ ꓡꓰ ꓐꓯ ꓔ ꓕꓽ ꓟꓶ ꓐꓯˍ ꓟ ꓕꓱ ꓕꓲ ꓘꓶꓽ ꓥ꓿ ꓪꓽ ꓠꓬꓲˍ ꓟ ꓟꓶ ꓐꓯˍ ꓟ ꓕꓱ ꓕꓲ ꓘꓶꓽ ꓮ ꓡꓲ ꓐꓯ ꓐꓯ ꓕꓽ ꓯ-ꓓꓴ ꓕꓱ ꓡꓱ ꓐꓯ ꓔ ꓥ꓿ ꓯ-ꓓꓴ ꓐꓯ ꓕꓽ ꓮꓸ ꓫꓵ ꓔꓯ ꓐꓯ ꓐꓯ ꓕꓽ ꓠꓬ ꓖꓪꓽ ꓐꓯ ꓦꓲ ꓖꓪꓽ꓿ ꓔꓲ ꓕꓲ ꓘꓶꓽ ꓟ ꓠꓬ ꓖꓪꓽ ꓐꓯ ꓦꓲ꓿ ꓚꓰ ꓥꓳꓽ ꓗꓪ ꓐꓯˍ ꓟ ꓬꓲ ꓟꓸ ꓟꓲ ꓠꓬ ꓖꓪꓽ ꓕꓱ ꓡꓱ ꓐꓯ ꓦꓲ꓿ ꓕꓯꓽ ꓢꓲ ꓗꓪ ꓐꓰ ꓡꓻ ꓟ ꓪꓽ ꓠꓬꓲˍ ꓟ ꓟꓽ ꓖꓪꓽ ꓟꓶ ꓡꓰ ꓔ ꓑꓳꓸ ꓙꓱ-ꓣꓴ-ꓢ-ꓡꓱ ꓗꓪ ꓔꓬ ꓡꓳ ꓒꓱ ꓗꓪ ꓔꓬ ꓕꓱ ꓡꓱ ꓐꓯ ꓦꓲ꓿ ꓖꓳ ꓡꓱ ꓠꓬ ꓖꓪꓽ ꓟꓶ ꓡꓰ ꓐꓯ ꓕꓯ ꓠꓬ ꓣꓳ ꓔꓯ ꓟ ꓥ ꓟꓽ ꓥ꓾ ꓣꓳ ꓐꓰ ꓔꓬ ꓟꓽ ꓔꓬ꓿ ꓔꓬ ꓥꓳ꓿ ꓣꓳ ꓖꓪꓽ ꓔ ꓠꓬꓲ ꓣꓳ ꓮ ꓡꓲ ꓗꓪ ꓙꓰˍ ꓟꓲ ꓬꓲ ꓟꓲ ꓖꓪꓽ ꓡ ꓥꓳ ꓠꓽ ꓐꓴ ꓞꓶꓽ ꓕꓱ ꓟ ꓕꓲ ꓛꓳ ꓡ ꓥꓳ ꓠꓽ ꓥ꓿ ꓮꓽ ꓠꓬ ꓕꓯ ꓖꓽ ꓟꓶ ꓓꓰ ꓗꓪ ꓢꓴ ꓜꓲꓼ ꓓꓴ ꓗꓪ ꓟꓲꓽ ꓙ ꓟꓲꓽ ꓡꓳꓸ ꓢꓴ ꓜꓲꓼ ꓓꓴ ꓮꓽ ꓡ ꓡ ꓞꓳ ꓢ ꓦꓬꓼ ꓟꓽ ꓞꓲ ꓡ ꓥ꓿ ꓢꓴ ꓜꓲꓼ ꓓꓴ ꓖꓳ ꓟ ꓗꓪ ꓖꓪ ꓙꓰ ꓕꓯ ꓡ ꓞꓳ ꓕꓲ ꓣꓳ ꓠ ꓠꓬꓲ ꓡ ꓥ꓿ ꓪꓴ-ꓢ ꓡꓰ ꓑꓮꓲ ꓕꓲ ꓑꓮꓲ ꓗꓪ ꓘꓴ ꓔ ꓟ ꓗꓪ ꓐꓴ ꓞꓶꓽ ꓟꓽ ꓖꓪꓽ ꓢꓴ ꓕꓲ ꓣꓳ ꓓꓵꓽ ꓡ ꓐꓷˍ ꓠꓴ꓿ ꓬꓲ ꓐꓯ ꓟ ꓠꓬ ꓕꓱ ꓟ ꓠꓬ ꓙ ꓖꓴ ꓙ ꓐꓽ ꓚꓳ ꓡꓳ ꓫꓵꓽ ꓐꓴ ꓞꓶꓽ ꓖꓪꓽ ꓠꓬꓲ ꓟꓽ ꓟꓶ ꓢꓲ ꓡꓳ ꓫꓵꓽ ꓥ ꓐ ꓕꓲ ꓐꓯ ꓫꓵꓽ ꓥ꓿ ꓮ ꓟ ꓔꓯ ꓔꓯ ꓖꓼ ꓓꓳ ꓩꓴ ꓗꓷ ꓥ ꓕꓲ ꓐꓯ ꓫꓵꓽ꓿ ꓮ ꓟꓲ ꓬꓲ-ꓢꓷ-ꓡꓰ ꓐꓴ ꓬꓲ ꓡꓲꓽ ꓗꓪ ꓐꓯ ꓕꓯ ꓗꓹ ꓘꓶꓽ ꓗꓪ ꓥ꓿ ꓕꓱ ꓡꓱ ꓗꓹ ꓘꓶꓽ ꓗꓹ ꓘꓶꓽ ꓕꓱ ꓡꓱ ꓙꓳˍ ꓕꓯ ꓑꓮꓲ ꓗꓪ ꓓꓵꓽ ꓙꓰˍ ꓕꓯ ꓗꓹ ꓘꓶꓽ ꓗꓪ ꓙꓳ ꓓꓵꓽ ꓙꓰ ꓠ ꓗꓹ ꓥ꓿ ꓣꓳ ꓔꓯ ꓑꓮꓲ ꓗꓪ ꓘꓴ ꓡ ꓕꓯ ꓗꓹ ꓘꓶꓽ ꓗꓪ ꓙꓳ ꓓꓵꓽ ꓙꓰ ꓠ ꓗꓹ ꓫꓵꓽ꓿ ꓮ ꓕꓯ ꓗꓹ ꓘꓶꓽ ꓗꓪ ꓙꓳ ꓓꓵꓽ ꓙꓰˍ ꓕꓯ ꓗꓹ ꓘꓶꓽ ꓒꓲꓼ ꓗꓪ ꓠꓬ ꓑꓮꓲ ꓢꓲ ꓒꓽ ꓔꓬ ꓫꓵꓽ꓿ ꓠꓴ ꓐꓴ ꓞꓶꓽ ꓡꓰ ꓫꓵꓽ ꓖꓪꓽ ꓔ ꓢꓲ ꓡ ꓟꓲ ꓟꓽ ꓖꓪꓽ ꓖꓪꓽ ꓡ ꓟꓲ ꓕꓱ ꓗꓪ ꓑꓮꓲ ꓐꓴ ꓞꓶꓽ ꓠꓬ ꓑꓮꓲ ꓗꓪ ꓓꓵꓽ ꓙꓰ ꓠꓹ ꓟ ꓐꓱ ꓶ ꓠꓬ ꓠꓴ ꓔꓯ ꓐꓴ ꓞꓶꓽ ꓖꓶ ꓡ ꓫꓵꓽ꓿ ꓑꓮꓲ ꓐꓴ ꓞꓶꓽ ꓖꓶ ꓡ ꓫꓵꓽ꓿ ꓖꓳ ꓟ ꓖꓪꓽ ꓔ ꓕꓯ ꓢꓲ ꓡꓰ ꓑꓮꓲ ꓗꓪ ꓓꓵꓽ ꓙꓰ ꓓ ꓫꓵꓽ꓿ ꓟꓽ ꓖꓪꓽ ꓖꓪꓽ ꓓꓵꓽ ꓙꓰ ꓟꓽ ꓓ ꓫꓵꓽ꓿ ꓖꓳ ꓡꓱ ꓠꓬ ꓕꓱ ꓗꓪ ꓠꓬ ꓠꓴ ꓖꓪꓽ ꓠꓬꓲ ꓟꓽ ꓟꓶ ꓟꓶ ꓡ ꓟꓲ ꓕꓱ ꓗꓪ ꓑꓮꓲ ꓡꓰ ꓑꓮꓲ ꓢꓲ ꓒ ꓡꓰ ꓠꓴ ꓔꓯ ꓘꓴ ꓔ ꓠꓬ ꓗꓹ ꓘꓶꓽ ꓗꓪ ꓠꓴ ꓔꓯ ꓫꓵꓽ ꓬꓲ ꓡꓰ ꓙꓽ ꓖꓶ ꓔ ꓟ ꓖꓶ ꓖꓪꓽ ꓡ ꓥꓳ꓿ ꓖꓳ ꓡꓱ ꓠꓬ ꓘꓴꓻ ꓓꓵꓽ ꓠꓬ ꓡꓰ ꓟꓲ ꓖꓪꓽ ꓔ ꓢꓲ ꓓꓵꓽ ꓙꓰ ꓫꓵꓽ꓿ ꓮ ꓕꓯ ꓖꓪ ꓕꓲ ꓪꓽ ꓟ ꓟꓽ ꓖꓪꓽ ꓖꓪꓽ ꓓꓵꓽ ꓔꓬ ꓟ ꓠꓬ ꓮ ꓡꓲ ꓗꓷ ꓡꓰ ꓥ ꓐꓯ ꓫꓵꓽ꓿ ꓗꓹ ꓘꓶꓽ ꓚꓬꓴ ꓡꓳ ꓫꓵꓽ ꓥ ꓟꓽ ꓥ꓾ ꓗꓹ ꓘꓶꓽ ꓚꓬꓴ ꓡꓳ ꓫꓵꓽ ꓟꓽ ꓥ꓿ ꓮ ꓡꓲ ꓓꓵꓽ ꓡ ꓡꓰ ꓟꓽ ꓢꓷꓸ ꓥ꓾ ꓐꓬꓱ ꓓꓯ ꓓꓵꓽ ꓡꓳ ꓫꓵꓽ ꓟꓽ ꓢꓷꓸ꓾ ꓐꓬꓱ ꓓꓵꓽ ꓡꓳ ꓫꓵꓽ ꓟꓽ ꓢꓷꓸ ꓥ ꓕꓱ ꓟ ꓬꓲ ꓐꓴ ꓞꓶꓽ ꓟꓽ ꓙꓳ ꓙꓳ꓿ ꓮ ꓕꓯ ꓖꓳ ꓟ ꓔꓯ ꓖꓼ ꓓꓳ ꓩꓴ ꓠꓴ ꓑꓮꓲ ꓗꓪ ꓚꓬꓴ ꓗꓹ ꓘꓶꓽ ꓚꓬꓴ ꓡꓳ ꓫꓵꓽ ꓟꓽ ꓥ ꓐꓯ ꓫꓵꓽ꓿ ꓑꓮꓲ ꓗꓹ ꓘꓶꓽ ꓕꓱ ꓟ ꓠꓬ ꓮꓽ ꓟ ꓡꓯꓸ ꓐꓯ ꓔ꓾ ꓢꓲ ꓒꓽ ꓬꓰ-ꓢꓴ ꓥ꓿ ꓢꓲ ꓒꓽ ꓬꓰ-ꓢꓴ ꓗꓪ ꓐꓰ ꓟꓽ ꓥ ꓥ ꓪꓴ-ꓢ ꓡꓰ ꓣꓳ ꓔꓯ ꓘꓴˍ ꓟ ꓑꓮꓲ ꓗꓪ ꓓꓵꓽ ꓙꓰ ꓟꓽ ꓐ ꓡ꓿ ꓖꓳ ꓡꓱ ꓠꓬꓲ ꓢꓲ ꓒꓽ ꓬꓰ-ꓢꓴ ꓗꓪ ꓐꓰ ꓓꓵꓽ ꓙꓰ ꓢꓴ ꓥ ꓕ ꓑꓳꓸ꓾ ꓢꓲ ꓒꓽ ꓬꓰ-ꓢꓴ ꓠꓯꓸꓼ ꓗꓪ ꓔꓬ ꓢꓴ ꓥ ꓕ ꓑꓳꓸ ꓠꓬ ꓮꓸ ꓫꓵ ꓖꓪꓽ ꓠ ꓗꓹ꓾ ꓢꓲꓽ ꓫꓬ ꓟ ꓦ ꓖꓪꓽ ꓔ ꓠ ꓗꓹ ꓙꓳ꓿ ꓢꓲꓽ ꓫꓬ ꓟ ꓦ ꓪꓽ ꓠꓬꓲˍ ꓟ ꓖꓪꓽ ꓟꓶ ꓠ ꓗꓹ ꓥ ꓙꓳ꓿ ꓖꓳ ꓡꓱ ꓠꓬꓲ ꓢꓲꓽ ꓫꓬ ꓟ ꓦ ꓔꓯ ꓠꓬ ꓐꓴ ꓞꓶꓽ ꓔꓯ ꓔꓯꓺ ꓔ ꓥ ꓐꓯ ꓫꓵꓽ ꓥ꓿ ꓮꓽ ꓟ ꓐꓴ ꓞꓶꓽ ꓕꓱ ꓟ ꓔꓯ ꓖꓪꓽ ꓟꓶ ꓡꓰ ꓠꓬ ꓪꓴ-ꓢ ꓬꓲ ꓪꓽ ꓠꓬꓲˍ ꓟ ꓣꓳ ꓔꓯ ꓔ ꓔꓬ ꓫꓵꓽ꓿ ꓟꓸ ꓒ ꓕꓲ ꓟ ꓙꓳˍ ꓥ꓿ ꓖꓳ ꓕꓲ ꓠꓬꓲ ꓲ-ꓔ-ꓠꓯꓼ ꓗꓪ ꓡꓳꓸ ꓟꓳˍ ꓕꓯ ꓟꓸ ꓒ ꓕꓱ ꓟ ꓠꓬ ꓪꓽ ꓘꓴ ꓢꓯꓼ ꓘꓶꓸ ꓙꓳ ꓫꓵꓽ꓿ ꓪꓽ ꓘꓴ ꓟꓸ ꓒ ꓮ ꓕꓯ ꓪꓴ-ꓢ ꓪꓽ ꓠꓬꓲˍ ꓟ ꓶꓸ ꓔꓯ ꓛꓳ ꓞꓹ ꓫꓵꓽ꓿ ꓪꓴꓸ ꓡꓰ ꓟꓲ ꓖꓳ ꓕꓲ ꓟꓵꓽ ꓗꓪ ꓠꓲꓽ ꓟ ꓐꓯˍ ꓥꓳ ꓥ꓿ ꓠꓲꓽ ꓟ ꓐꓯˍ ꓕꓯ ꓕꓱ ꓟ ꓠꓲꓽ ꓕꓲ ꓒꓳꓹ ꓗꓪ ꓐꓯˍ ꓕꓯ ꓠꓬ ꓬꓲ ꓓꓯꓽ ꓢ ꓓ ꓢꓴ ꓠꓬ ꓠꓬꓲꓽ ꓕꓲˍ ꓡꓰ ꓙꓳˍ ꓙꓳ꓿ ꓬꓲ ꓐꓯˍ ꓟ ꓥ ꓠꓲꓽ ꓟ ꓕꓱ ꓟ ꓠꓲꓽ ꓔꓯ ꓟꓳꓸ ꓢꓴ ꓖꓴ ꓡꓰ ꓫꓵꓽ꓿ ꓮ ꓡꓲ ꓟꓲ ꓮꓸ ꓫꓵ ꓠꓲꓽ ꓮꓸ ꓫꓵ ꓠꓲꓽ ꓥ ꓐꓯˍ ꓕꓯ ꓠꓬ ꓢꓴ ꓔꓯ ꓠꓻ ꓡꓰ ꓝꓲˍ ꓟ ꓠꓲꓽ ꓟꓽ ꓙꓲˍ ꓟ ꓬꓲˍ ꓟ ꓠꓲꓽ ꓢꓴ ꓔꓯ ꓮ ꓡꓲ ꓥ ꓔꓲ ꓝꓲ ꓬꓲ ꓘꓴ ꓠꓯꓸ ꓓꓵꓽ ꓡꓰ ꓝꓲ ꓗꓴꓸ ꓙꓳ ꓥ꓿ ꓬꓲ ꓠꓲꓹ ꓟ ꓣꓴ ꓔꓯꓹ ꓙꓰ ꓗꓴꓸ ꓙꓳ ꓕꓲ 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 ꓜꓲꓽ ꓟ ꓠꓲꓽ ꓟꓽ ꓧ ꓟ ꓠꓲꓽ ꓔꓯ ꓣꓱꓽ ꓙ ꓢꓴ꓿ ꓮ ꓕꓯ ꓠꓲꓽ ꓕꓱ ꓟ ꓔꓯ ꓬꓲ ꓡꓲ ꓝꓲ ꓡꓰ ꓓ꓿ ꓮ ꓕꓯ ꓖꓳ ꓕꓲ ꓣꓳ ꓐꓯˍ ꓟ ꓠꓬ ꓡꓳ ꓒꓱ ꓕꓲ ꓟ ꓗꓪ ꓛꓲ ꓥꓳ ꓐꓯˍ ꓠꓬ ꓘꓴ ꓜꓲ ꓞꓳ ꓟꓸ ꓒ ꓡꓰ ꓫꓵꓽ ꓔꓬ꓾ ꓦ ꓡꓱ ꓢꓴ ꓡꓰ ꓫꓵꓽ ꓔꓬ꓾ ꓧꓳꓽ ꓢꓴ ꓟꓳꓻ ꓢꓴ ꓡꓰ ꓫꓵꓽ ꓔꓬ ꓐꓯˍ ꓟ ꓔꓯ ꓚꓲ ꓚ ꓥ ꓙꓳ꓿ ꓚꓲ ꓚ ꓢꓲ ꓠꓬꓲ ꓖꓳ ꓟ ꓔꓯ ꓟꓽ ꓙꓲˍ ꓟ ꓦ ꓝꓲ ꓩꓴ ꓗꓷ ꓠꓽ ꓥ꓿ ꓬꓲ ꓔꓯ ꓘꓶꓻ ꓡꓶꓽ ꓠꓹ ꓟ ꓐꓬ ꓡꓰ ꓠꓹ ꓟ ꓕꓲ ꓫꓵꓽ ꓟꓬꓽ ꓡꓰ ꓬꓰˍ ꓠꓴ꓿ ꓮ ꓡꓲ ꓗꓪ ꓬꓰˍ ꓟꓲ ꓦ ꓡꓱ ꓢꓴ ꓕꓲ ꓐꓱ ꓔꓯ ꓠꓬ ꓢ ꓢ ꓣꓴ ꓓꓳꓽ ꓡꓰˍ ꓠꓴ꓿ ꓘꓶꓽ ꓗꓳ ꓟꓵ ꓢꓲ ꓕꓲ ꓟꓵ ꓓꓳꓽ ꓡꓰˍ ꓫꓵꓽ ꓥ꓿ ꓬꓲ ꓔꓯ ꓐꓬ ꓡꓰ ꓠꓹ ꓟ ꓬꓰ ꓐ ꓡ ꓫꓵꓽ꓿ ꓮ ꓗꓪ ꓕꓱ ꓡꓱ ꓐꓯˍ ꓥ꓿ ꓑꓮꓲ ꓬꓰˍ ꓟ ꓦꓬꓼ ꓠꓬꓲ ꓓꓽ ꓟ ꓡꓳꓹ ꓬꓰ ꓕꓲ ꓠꓬꓲ ꓗꓪ ꓦꓲ ꓘꓴ ꓑꓮꓲ ꓕꓱ ꓟ ꓡꓳꓹ ꓬꓰ ꓕꓲ ꓠꓬꓲ ꓗꓪ ꓥ꓿ ꓬꓰ-ꓢꓴ ꓠꓬ ꓦꓰꓼ ꓞꓹ ꓢꓲ ꓢꓯꓼ ꓓꓽ ꓟ ꓡꓰ ꓮꓽ ꓟ ꓥ ꓟꓲ ꓢꓲꓼˍ ꓠꓬ ꓥꓪ ꓔꓯ ꓧꓪ ꓓꓳ ꓡꓯ꓿ ꓥꓪ ꓔꓯ ꓙꓵꓻ ꓢꓴ ꓠꓬ ꓪꓴ-ꓢ ꓕꓳ ꓶ ꓗꓪ ꓐꓯˍ ꓟ ꓡꓰ ꓐꓰ ꓬꓲ ꓠꓯꓸꓼ ꓗꓪ ꓐꓰ ꓬꓲꓻ ꓙꓬ ꓬꓲ ꓢꓯꓸ ꓬꓲꓻ ꓓꓳ ꓡ ꓥꓳ ꓐꓯˍ ꓡꓳ꓿ 39 ꓝꓲ ꓬꓲ ꓕꓱ ꓡꓱ ꓐꓯˍ ꓟ ꓠꓬ ꓬꓲ ꓔꓯ ꓙꓵꓻ ꓢꓴ ꓐꓴ ꓟꓶ ꓠꓹ ꓟ ꓢꓲꓽ ꓫꓬ ꓟ ꓦ ꓔꓯ ꓐꓯˍ ꓟ ꓥ ꓡꓳ꓿ ꓖꓳ ꓕꓲ ꓝꓲꓸ ꓗꓪ ꓬꓰ-ꓢꓴ ꓠꓬ ꓫꓵꓻ ꓗꓪ ꓐꓰ ꓟꓽ ꓢꓯꓸ ꓬꓲꓼ ꓡ ꓢꓰꓽ ꓠꓬꓲ ꓢꓲꓽ ꓫꓬ ꓟ ꓦ ꓟꓽ ꓬꓯꓼ ꓡ ꓢꓰꓽ꓿ ꓔꓯ ꓢꓲ ꓒꓽ ꓬꓰ-ꓢꓴ ꓟꓲ ꓠꓯ ꓗꓪ ꓔꓬ ꓕꓯ ꓢꓲꓽ ꓫꓬ ꓟ ꓦ ꓠꓬ ꓟꓽ ꓬꓯꓼ ꓡ ꓢꓰꓽ ꓙꓳ ꓥ꓿ ꓢꓲ ꓒꓽ ꓬꓰ-ꓢꓴ ꓔꓯ ꓠꓬ ꓐꓲ ꓞꓹ ꓫꓵꓽ꓿ ꓝꓲ ꓓꓴ ꓬꓳ-ꓦ ꓔꓯ ꓟꓲ ꓐꓲ ꓞꓹ ꓫꓵꓽ꓿ ꓝꓲ ꓓꓴ ꓐꓴ ꓔꓯ ꓟꓲ ꓐꓲ ꓞꓹ ꓫꓵꓽ꓿ ꓖꓳ ꓡꓱ ꓟꓲ ꓑ ꓫꓬꓼ ꓐꓴ ꓟꓽ ꓟꓶ ꓢꓰꓽ ꓙꓳ꓿ ꓑ ꓫꓬꓼ ꓐꓴ ꓬꓲ ꓔꓯ ꓦ ꓡꓱ ꓢꓴ ꓐꓴ ꓠꓯꓸꓼ ꓗꓪ ꓟꓽ ꓬꓯꓼ ꓡ ꓢꓰꓽ꓿ ꓖꓳ ꓡꓱ ꓠꓬꓲ ꓢꓲ ꓒꓽ ꓬꓰ-ꓢꓴ ꓡꓰ ꓢꓲꓽ ꓢꓴ ꓐꓴ ꓧꓪ ꓓꓳ ꓡꓯ꓿ ꓬꓲ ꓠꓯꓸꓼ ꓗꓪ ꓬꓲꓻ ꓙꓬ ꓬꓲ ꓢꓯꓸ ꓑꓵꓺ ꓓꓳ ꓡ ꓥ ꓕꓱ ꓡꓱ ꓐꓯ ꓕꓯ ꓮꓸ ꓫꓵ ꓔꓯ ꓐꓯ ꓔꓬ ꓥ꓾ ꓮꓽ ꓙꓬ ꓔꓯ ꓐꓯ ꓔꓬ ꓥ꓿ ꓢꓲ ꓡꓳ ꓗꓪ ꓟ ꓬꓲꓻ ꓙꓬ ꓔꓯ ꓐꓯ ꓔꓬ ꓫꓵꓽ ꓥꓪ ꓢꓲꓽ ꓫꓬ ꓟ ꓦ ꓔꓯ ꓐꓯ ꓔꓬ ꓫꓵꓽ꓿ ꓢꓲꓽ ꓫꓬ ꓟ ꓦ ꓟꓶ ꓡꓰ ꓢꓴ ꓠꓬ ꓬꓲ ꓠꓯꓸꓼ ꓗꓪ ꓬꓲꓻ ꓙꓬ ꓬꓲ ꓢꓯꓸ ꓡꓰ ꓐꓰ ꓢꓲꓽ ꓘꓪꓽ ꓓꓰꓼ ꓡꓰ ꓝꓲˍ ꓟ ꓦ ꓔꓯ ꓢꓲꓽ ꓘꓪꓽ ꓓꓰꓼ ꓡꓰ ꓝꓲˍ ꓟ ꓦ ꓔꓯ ꓢꓯꓸ ꓡ ꓝꓲˍ ꓟ ꓢꓯꓼ ꓘꓳ ꓣꓴ ꓟꓶˍ ꓥ ꓕꓱ ꓡꓱ ꓐꓯˍ ꓫꓵꓽ꓿ ꓖꓳ ꓡꓱ ꓠꓬꓲ ꓢꓲꓽ ꓫꓬ ꓟ ꓦ ꓟꓶ ꓢꓴ ꓠꓬ ꓦ ꓗꓪ ꓟ ꓬꓲꓻ ꓙꓬ ꓟꓶ ꓢꓴ ꓥ꓿ ꓖꓳ ꓡꓱ ꓠꓬꓲ ꓢꓲꓽ ꓫꓬ ꓟ ꓦ ꓠꓬ ꓦ ꓗꓪ ꓟ ꓬꓲꓻ ꓙꓬ ꓔꓯ ꓔꓯꓺ ꓔ ꓥ꓿ ꓬꓲ-ꓫꓲ-ꓚꓰ ꓕꓳ ꓶ 36 ꓕꓱ 25 ꓗꓪ ꓐꓰ 27 ꓗꓪ ꓥ ꓟꓲ ꓬꓲꓻ ꓙꓬ ꓬꓲ ꓢꓯꓸ ꓕꓱ ꓡꓱ ꓐꓯ ꓔ ꓥ ꓥ꓿ ꓕꓱ ꓟ ꓢꓲꓽ ꓫꓬ ꓟ ꓦ ꓔꓯ ꓐꓯ ꓫꓵꓽ ꓥ꓿ ꓢꓲꓽ ꓫꓬ ꓟ ꓦ ꓔꓯ ꓘꓳ ꓣꓴ ꓟꓶ ꓡꓰ ꓟ ꓬꓲꓻ ꓙꓬ ꓬꓲ ꓢꓯꓸ꓿ ꓝꓮꓲ ꓠꓬ ꓢ-ꓚꓬ-ꓡꓲ-ꓬ ꓕꓳ ꓶ ꓗꓪ ꓐꓯ ꓔ ꓟ ꓥ꓿ ꓙꓱ-ꓣꓴ-ꓢ-ꓡꓱ ꓢꓲꓽ ꓫꓬ ꓦꓲ ꓗꓪ ꓐꓰ ꓬꓲꓻ ꓙꓬ ꓬꓲꓻ ꓡ ꓙꓳ꓿ ꓬꓲꓻ ꓙꓬ ꓕꓱ ꓟ ꓕꓲ ꓓꓳꓽ ꓬꓲꓻ ꓡ ꓕꓯ ꓢꓯꓼ ꓟꓬ ꓬꓲꓻ ꓙꓬ ꓕꓱ ꓟ ꓬꓲꓻ ꓡ ꓕꓯ ꓮ ꓗꓪ ꓬꓲꓻ ꓛꓲ ꓮ ꓗꓪ ꓢꓯꓸ ꓡ ꓙꓳ꓿ ꓮ ꓗꓪ ꓬꓲꓻ ꓛꓲ ꓮ ꓗꓪ ꓢꓯꓸ ꓡ ꓙꓳ꓿ ꓕꓱ ꓟ ꓮꓸ ꓫꓵ ꓔꓯ ꓐꓯ ꓔꓬ꓿ ꓮ ꓞꓳ ꓟꓬꓽ ꓠꓬꓲ ꓟ ꓕꓱ ꓟ ꓠꓬ ꓮꓸ ꓙꓬ ꓚꓽ ꓚꓽ ꓔꓯ ꓐꓯ ꓔꓬ ꓟ ꓡꓰ ꓓꓵꓽ ꓙꓽ ꓔꓬ ꓥ ꓥ꓿ ꓕꓱ ꓟ ꓠꓬ ꓢꓲꓽ ꓫꓬ ꓟ ꓦ ꓔꓯ ꓐꓯ ꓫꓵꓽ꓿ ꓢꓲꓽ ꓫꓬ ꓟ ꓦ ꓬꓲ ꓪꓴꓸ ꓬꓯꓼ ꓡ ꓟ ꓠꓬ ꓙꓱ-ꓣꓴ-ꓢ-ꓡꓱ ꓗꓪ ꓙꓳ ꓬꓯꓼ ꓡ ꓫꓵꓽ꓿ ꓢꓲꓽ ꓣꓴ-ꓢ-ꓡꓱ ꓗꓪ ꓬꓯꓼ ꓡ ꓗꓸ ꓠꓯ ꓙꓱ-ꓣꓴ-ꓢ-ꓡꓱ ꓗꓪ ꓙꓳ ꓕꓲ ꓟꓵꓽ ꓕꓲ ꓟꓵꓽ ꓗꓪ ꓕꓱ ꓡꓱ ꓒꓬꓱ ꓬꓰ ꓫꓵꓽ꓿ ꓬꓲꓻ ꓙꓬ ꓬꓲꓻ ꓙꓬ ꓟ ꓡꓰ ꓐꓰ ꓕꓲ ꓟꓲ ꓠꓯ ꓡꓱꓸꓼ ꓗꓪ ꓬꓲꓻ ꓛꓲ ꓬꓰ ꓫꓵꓽ꓿ ꓢꓲꓽ ꓫꓬ ꓟ ꓦ ꓡꓰ ꓗꓪ ꓛꓲ ꓠꓬꓲ ꓖꓳ ꓗꓪ ꓢꓯꓸ ꓟ ꓢꓯꓼ ꓟꓬ ꓘꓳ ꓣꓴ ꓟꓶ ꓫꓵꓽ꓿ ꓢꓲ ꓒꓽ ꓬꓰ-ꓢꓴ ꓔꓯ ꓙꓲ ꓗꓷ ꓢꓴ ꓠꓯꓸꓼ ꓗꓪ ꓢꓯꓸ ꓔꓬ ꓟ ꓢꓯꓼ ꓟꓬ ꓬꓲꓻ ꓙꓬ ꓓꓵꓽ ꓡ ꓫꓵꓽ꓿ ꓖꓳ ꓡꓱ ꓠꓬꓲ ꓠꓬꓲꓸ ꓠꓬꓲ ꓢꓲꓽ ꓫꓬ ꓟ ꓦ ꓠꓬ ꓣꓳ ꓠꓯꓸꓼ ꓗꓪ ꓬꓲꓻ ꓙꓬ ꓡꓰ ꓐꓰ ꓣꓳ ꓔꓯ ꓦ ꓗꓪ ꓢꓯꓸ ꓔꓬ ꓝꓲˍ ꓥ ꓥ꓿ ꓢꓯꓼ ꓟꓬ ꓬꓲꓻ ꓙꓬ ꓡꓰ ꓐꓰ ꓝꓴ ꓓꓳ ꓡ ꓝꓲˍ ꓥ꓿ ꓝꓮꓲ ꓕꓲ ꓫꓵꓽ ꓠꓬ ꓟꓲꓽ ꓦꓲ꓾ ꓢꓲꓽ ꓫꓬ ꓟ ꓦ ꓔꓯ ꓔꓯꓺ ꓔ ꓟ ꓥ ꓟꓲꓽ ꓦꓲ꓿ ꓟꓲꓽ ꓦꓲ ꓝꓲ ꓓꓴ ꓕꓳ ꓶ 2 ꓕꓱ 1 ꓝꓲꓸ ꓐꓰ 2 ꓝꓲꓸ ꓗꓪ ꓥ꓿ ꓢꓲꓽ ꓫꓬ ꓟ ꓦ ꓡꓻˍ ꓟ ꓖꓳ ꓕꓲ ꓠꓬꓲ ꓗꓪ ꓟꓲꓽ ꓦꓲ ꓙꓱꓼˍ ꓓꓴ꓿ ꓟꓲꓽ ꓦꓲ ꓙꓱꓼˍ ꓐꓯ ꓔꓬ ꓡꓰ ꓐꓯ ꓔ꓾ ꓟꓲꓽ ꓦꓲ ꓙꓱꓼ ꓡ ꓐꓯ ꓔ꓿ ꓟꓸ ꓟꓲ ꓗꓪ 1 ꓝꓲꓸ 2 ꓝꓲꓸ ꓗꓪ ꓡꓰ ꓐꓯ ꓔ꓿ ꓟꓲꓽ ꓦꓲ ꓙꓱꓼˍ ꓟ ꓬꓲ ꓢꓯꓼ ꓑ ꓙꓽˍ ꓥ ꓙꓳ꓿ ꓟꓲꓽ ꓦꓲ ꓙꓱꓼ ꓔꓬ ꓥ ꓐꓯ ꓫꓵꓽ ꓟꓽ ꓥ ꓥ꓿ ꓟꓲꓽ ꓦꓲ ꓙꓱꓼ ꓡ ꓠꓬ ꓕꓳ ꓶ ꓒꓬꓽ ꓶꓻ ꓐꓬꓱ ꓔꓯꓹ ꓙꓰ꓾ ꓮꓸ ꓫꓵ ꓶꓻ ꓐꓬꓱ ꓔꓯꓹ ꓙꓰ ꓥ꓿ ꓪꓴꓸ ꓞꓱ ꓑꓶꓸ ꓔ ꓟ ꓘꓶꓻ ꓡꓶꓽ ꓡꓶꓽ ꓕꓱ ꓗꓷ ꓡꓰ ꓐꓯ ꓫꓵꓽ ꓟꓽ ꓥ ꓥ꓿ ꓟꓲꓽ ꓦꓲ ꓙꓱꓼˍ ꓟ ꓬꓲ ꓢꓯꓼ ꓑ ꓙꓽˍ ꓥ ꓐꓯ ꓫꓵꓽ꓿ ꓟꓲꓽ ꓦꓲ ꓢꓯꓼ ꓑ ꓙꓽˍ ꓫꓵꓽ꓿ ꓟꓲꓽ ꓦꓲ ꓡꓰ ꓐꓰ꓾ ꓟꓲꓽ ꓦꓲ ꓡꓻˍ ꓟ ꓡꓰ ꓐꓰ ꓢꓲꓽ ꓫꓬ ꓟ ꓦ ꓡꓻ ꓫꓵꓽ꓿ ꓮ ꓡꓲ ꓦꓲ ꓡꓲ ꓥꓳꓽ ꓗꓪ ꓠꓬꓲ ꓠꓴ ꓟꓽ ꓕꓱ ꓡꓱ ꓐꓯ ꓔ ꓥ꓿ ꓦ ꓐꓯˍ ꓟ ꓔꓯ꓾ ꓮ ꓕꓯ ꓦ ꓐꓯˍ ꓟ ꓔꓯ ꓕꓲ ꓘꓶꓽ ꓠꓬ ꓟꓲꓽ ꓦꓲ ꓔꓯˍ ꓟꓲ ꓠꓴ ꓟꓽ ꓕꓱ ꓐꓯˍ ꓫꓵꓽ꓿ ꓪꓴꓸ ꓠꓬ ꓪꓴ-ꓢ ꓦ ꓡꓻ ꓕꓯ ꓢꓲꓽ ꓫꓬ ꓟ ꓦ ꓡꓻ ꓕꓯ ꓠꓬ ꓟꓲꓽ ꓦꓲ ꓡꓰ ꓐꓰ ꓡꓻ ꓥ ꓥ꓿ ꓟꓲꓽ ꓦꓲ ꓙꓱꓼˍ ꓟ ꓡꓰ ꓐꓰ ꓡꓻ ꓫꓵꓽ꓿ ꓪꓴꓸ ꓡꓯ ꓟꓲ ꓬꓲ ꓢꓯꓼ ꓑ ꓙꓽˍ ꓫꓵꓽ ꓢꓲ ꓥ ꓥ꓿ ꓟꓲꓽ ꓦꓲ ꓙꓱꓼ ꓢꓯꓼ ꓑ ꓙꓽˍ ꓫꓵꓽ꓿ ꓝꓲ ꓓꓴ ꓕꓲ ꓡꓱ 11 ꓕꓱ 12 ꓕꓱ ꓟ ꓵˍ ꓥꓳ ꓥ꓿ 1 ꓘꓳ-ꓡꓲ-ꓕꓴ ꓕꓳ ꓶ 12 ꓕꓱ 11 ꓝꓲ ꓕꓱ ꓡꓱ ꓐꓯˍ ꓥ꓿ ꓖꓳ ꓡꓱ ꓥ ꓟꓲ ꓕꓱ ꓟ ꓮꓽ ꓙꓵ ꓠꓬ ꓢꓲꓽ ꓫꓬ ꓟ ꓦ ꓬꓲ ꓕꓲ ꓣꓳ ꓗꓪ ꓐꓰ ꓬꓰ ꓓꓳ ꓡ ꓟ ꓥ ꓢꓲ ꓮꓽ ꓟ ꓔꓯ ꓮ ꓡꓲ ꓐꓱ ꓖꓶ ꓠ ꓗꓹ ꓠꓬ ꓬꓲ ꓖꓳ ꓡꓱ ꓐꓱ ꓖꓶ ꓔ ꓟ ꓥ ꓡꓳ꓿ ꓕꓱ ꓟ ꓦ ꓡꓯꓼ ꓫꓴ ꓔꓯ ꓐꓯ ꓔꓬ ꓥ꓿ ꓮ ꓡꓲ ꓐꓱ ꓖꓶ ꓔ ꓠ ꓗꓹ ꓠꓬ ꓬꓲ ꓠꓲꓹ ꓡꓶꓽ ꓔꓯ ꓛꓳ ꓢꓲ ꓠꓬꓲ ꓖꓳ ꓡꓱ ꓐꓱ ꓖꓶ ꓔ ꓟ ꓥ ꓡꓳ ꓓꓴ꓿ ꓟꓲꓽ ꓦꓲ ꓠꓬ ꓮ ꓡꓲ ꓗꓪ ꓙꓱꓼ ꓙꓰˍ ꓟ ꓣꓳ ꓢꓷꓸ ꓟꓽ ꓢꓷꓸ꓿ ꓟꓽ ꓢꓷꓸ ꓥ꓿ ꓟꓽ ꓟꓳꓻ ꓐꓯ ꓫꓵꓽ ꓥ꓿ ꓢꓲ ꓒꓬꓽ ꓓꓵ ꓓꓵ ꓗꓹ ꓟ ꓠꓬ ꓢꓷꓸˍ ꓟ ꓥ꓿ ꓮ ꓡꓲ ꓗꓪ ꓮ ꓡꓲ ꓗꓪ ꓚꓳ ꓡ ꓗꓪ ꓙꓰˍ ꓟ ꓣꓳ ꓟꓽ ꓟꓳꓻ ꓥ꓿ ꓟꓬ ꓢꓶꓽ ꓗꓪ ꓐꓰ ꓟꓽ ꓟꓳꓻ꓿ ꓢꓲꓽ ꓫꓬ ꓟ ꓦ ꓟꓲ ꓖꓳ ꓟ ꓡꓰ ꓐꓰ ꓥꓳ꓿ ꓮꓽ ꓟ ꓔꓯ ꓡꓯꓼ ꓫꓴ ꓖꓶ ꓠꓲꓹ ꓫꓵˍ ꓠꓬ ꓖꓳ ꓟ ꓔꓯ ꓖꓶˍ ꓥꓳ꓿ ꓣꓳ ꓟꓽ ꓙꓽ ꓜꓲꓼ ꓐꓯ ꓫꓵꓽ ꓥ꓿ ꓪꓴ-ꓢ ꓦ ꓠꓬ ꓬꓲ ꓠꓲꓹ ꓡꓶꓽ ꓔꓯ ꓛꓳ ꓢꓲ ꓡꓯꓼ ꓫꓴ ꓖꓶˍ ꓥ꓿ ꓬꓲ ꓠꓲꓹ ꓡꓶꓽ ꓔꓯ ꓛꓳ ꓢꓲ ꓟꓬꓱꓽ ꓬꓰˍ ꓥ꓿ ꓟꓲꓽ ꓦꓲˍ ꓟꓲ ꓬꓲ ꓙꓱꓼ ꓠꓲꓹ ꓫꓵˍ ꓗꓪ ꓙꓱꓼ ꓔꓬ ꓥ꓿ ꓣꓳ ꓟꓬ ꓢꓶꓽ ꓡꓰ ꓟꓽ ꓟꓳꓻ ꓕꓱ ꓡꓱ ꓐꓯ ꓫꓵꓽ ꓥ꓿ ꓮ ꓟꓶ ꓠꓬ ꓠ ꓐꓯꓹ ꓟ ꓬꓲ ꓫꓵꓼ ꓕꓲ ꓟ ꓓꓯ ꓙꓳˍ ꓥ꓿ ꓟꓳꓸ ꓖꓶˍ ꓟ ꓐꓰ ꓢꓯꓼ ꓧꓳꓽ ꓖꓶˍ ꓟ ꓢꓲꓽ ꓫꓬ ꓟ ꓦ ꓬꓰˍ ꓟ ꓟꓬꓱꓽ ꓥ꓿ ꓟꓳꓸ ꓖꓶˍ ꓟ ꓐꓰ ꓢꓯꓼ ꓧꓳꓽ ꓖꓶˍ ꓟ꓿ ꓢꓲꓽ ꓫꓬ ꓟ ꓦ ꓠꓬꓲ ꓟꓳꓸ ꓖꓶˍ ꓟ ꓟꓬꓱꓽ ꓬꓰˍ ꓥ ꓥ꓿ ꓮ ꓕꓽ ꓦꓲ-ꓡꓲ ꓥꓳꓽ ꓗꓪ ꓟꓳꓸ ꓖꓶ ꓐꓯˍ ꓟ ꓕꓱ ꓕꓲ ꓘꓶꓽ ꓔꓯ ꓮ-ꓒꓳ-ꓘ-ꓡꓳ-ꓢꓲ ꓕꓱ ꓡꓱ ꓐꓯ ꓔ ꓥ꓿ ꓮ-ꓒꓳ-ꓘ-ꓡꓳ-ꓢꓲ ꓐꓯˍ ꓟ ꓠꓬ ꓑꓲꓸ ꓔ ꓟ ꓕꓱ ꓡꓱ ꓐꓯ ꓫꓵꓽ ꓥ꓿ ꓕꓱ ꓡꓱ ꓑꓲꓸ ꓔ ꓟ ꓔꓯ ꓕꓱ ꓡꓱ ꓒꓴ ꓗꓷ ꓫꓵꓽ꓿ ꓮ ꓡꓴꓽ ꓕꓲ ꓒꓯꓼ ꓗꓪ ꓕꓱ ꓡꓱ ꓑꓲꓸ ꓗꓷ ꓔꓯ ꓘꓴ ꓠꓯꓸ ꓫꓵꓽ ꓓꓻ ꓟ ꓣꓳ ꓟꓽ ꓟꓳꓻ ꓶ ꓕꓱ ꓡꓱ ꓒꓴ ꓗꓷ ꓕꓯ ꓠꓬ ꓢꓷꓸˍ ꓥ ꓥ꓿ ꓬꓲ ꓪꓽ ꓕꓱ ꓡꓱ ꓚ ꓟꓸ ꓖꓶ ꓡ ꓥ꓿ ꓬꓲ ꓢꓲ ꓒꓽ ꓟ ꓕꓲ ꓠꓬꓲ ꓕꓲ ꓠꓬꓲ ꓟꓲꓽ ꓬꓰ꓾ ꓬꓲ ꓢꓲ ꓟ ꓦꓲ ꓘꓴꓻ ꓔꓬ ꓙ ꓚꓬꓸ ꓕꓱ ꓬꓰˍ ꓣꓳ꓿ ꓬꓲ ꓢꓲ ꓟ ꓙ ꓚꓬꓸ ꓗꓷ ꓔ ꓟꓶꓽ ꓗꓷ ꓬꓲ ꓢꓲ ꓒꓽ ꓑꓰ ꓡ ꓠꓬ ꓫꓵꓽ ꓚꓬꓸ ꓗꓷ ꓔ ꓥ ꓕꓲ ꓠ ꓠꓬ ꓠ ꓠꓬꓲ ꓕꓯ ꓠꓬ ꓟꓴꓽ ꓑꓬꓱ ꓒꓴ ꓐꓯ ꓙꓳ꓿ ꓮ ꓕꓯ ꓬꓲ ꓢꓲ ꓒꓽ ꓙꓽ ꓜꓲꓼ ꓠꓯ ꓟꓽ ꓐꓯ ꓖꓶ ꓔꓲ ꓙꓽ ꓜꓲꓼ ꓙꓳ꓿ ꓟꓽ ꓐꓯ ꓖꓶ ꓐꓯ ꓠꓬ ꓠꓴ ꓮꓸ ꓫꓵ ꓥ ꓕꓲ ꓠꓬꓲ ꓕꓲ ꓠꓬꓲ ꓟꓲꓽ ꓬꓰ ꓕꓲ ꓘꓶꓸ ꓪꓴꓽ ꓧꓶ ꓠꓴ ꓮꓸ ꓫꓵ ꓚ ꓔ ꓥꓪ ꓔꓯ ꓟꓽ ꓐꓯ ꓖꓶ ꓐꓯ ꓠꓬ ꓖ ꓲ ꓡꓯ ꓧꓳ ꓖ ꓓꓶ ꓡꓯ ꓧꓳ ꓬꓲ ꓧꓶꓽ ꓗꓴ ꓕꓴ ꓗꓷ ꓡꓰ ꓙꓳ꓿ ꓮ ꓓꓶꓽ ꓡꓯꓽ ꓘꓳ ꓟ ꓠꓲꓹ ꓟ ꓦꓶ ꓟꓴꓽ ꓧꓳꓽ ꓠꓽ ꓗꓷ ꓢꓲ ꓠꓬꓲ ꓜꓻ ꓬꓯꓼ ꓗꓳ ꓙꓰ ꓥ ꓗꓷ ꓕꓯ ꓠꓬ ꓥꓪ ꓑꓬꓱ ꓒꓴ ꓟ ꓚꓬꓸ ꓗꓷ ꓔ ꓐꓷˍ ꓓꓴ꓾ ꓥ ꓕꓳ ꓚꓬꓸ ꓗꓷ ꓔ ꓐꓷˍ ꓓꓴ꓿ ꓮ ꓕꓯ ꓬꓲ ꓢꓲ ꓟ ꓐꓯ ꓠꓬ ꓥ ꓕꓳ ꓚꓬꓸ ꓗꓷ ꓔ ꓥ ꓕꓲ ꓐꓯ ꓫꓵ꓿ ꓮ ꓢꓲ ꓒꓽ ꓘꓹ ꓚꓬꓹ ꓔ ꓓ ꓠꓬ ꓟꓽ ꓐꓯ ꓖꓶ ꓕꓲ ꓘꓹ ꓚꓬꓹ ꓢꓲ ꓙꓰ ꓖ ꓓꓶꓽ ꓡꓯꓽ ꓘꓳ ꓠ ꓗꓷ ꓡꓰ ꓓꓴ꓿ ꓬꓲ ꓗꓴ ꓠꓯꓸ ꓗꓪ ꓑꓲꓸ ꓗꓷ ꓔ ꓠꓬꓲ ꓮꓸ ꓫꓵ ꓟꓽ ꓥ ꓕ ꓑꓳꓸ ꓬꓲ ꓟꓽ ꓟꓳꓻ ꓡ ꓥ ꓟꓽ ꓢꓷꓸ ꓘꓴ ꓠꓯꓸ ꓫꓵ ꓓꓻ ꓟ ꓟꓽ ꓟꓳꓻ ꓫꓵ꓿ ꓪꓴ-ꓢ ꓦ ꓟꓲ ꓣꓳ ꓟꓽ ꓢꓷꓸ ꓟ ꓔꓯ ꓢꓷꓸ ꓡꓰ ꓠꓹ ꓟ꓾ ꓣꓳ ꓟꓽ ꓟꓳꓻ ꓔꓯ ꓟꓳꓻ ꓡꓰ ꓠꓹ ꓟ꓾ ꓪꓴ-ꓢ ꓠꓯꓸ ꓟ ꓚꓲ ꓘꓶꓽ ꓣꓳ ꓔꓯ ꓒꓶꓻ ꓟꓸ ꓖꓶ ꓢꓴ꓾ ꓟꓳꓸ ꓖꓶ ꓢꓴ꓾ ꓥꓸ ꓟꓸ ꓖꓶ ꓢꓴ꓾ ꓒꓴ ꓟꓸ ꓖꓶ ꓢꓴ ꓠꓬ ꓪꓴ-ꓢ ꓦ ꓥ ꓡꓳ꓿ ꓖꓳ ꓡꓱ ꓠꓬꓲ ꓪꓴ-ꓢ ꓟꓲꓽ ꓙꓬ ꓗꓪ ꓚꓲ ꓔ ꓟ ꓙꓳ ꓟꓽ ꓙꓳ꓿ ꓟꓽ ꓙꓳ꓿ ꓮꓸ ꓫꓵ ꓟꓲ ꓚꓲ ꓔ ꓟꓽ ꓐ ꓡ꓿ ꓡ ꓞꓳ ꓟꓲꓽ ꓛꓬ ꓗꓪ ꓚꓲ ꓔ ꓐ ꓡ ꓟꓲ ꓪꓴ-ꓢ ꓟꓲꓽ ꓙꓬ ꓗꓪ ꓚꓲ ꓔ ꓟꓽ ꓐ ꓡ꓿ ꓠꓬꓲꓸ ꓠꓬꓲ ꓣꓳ ꓠꓲꓹ ꓟ ꓗꓪ ꓫꓵꓽ ꓚꓲ ꓔ ꓟꓲ ꓢꓲ ꓒꓽ ꓡꓰ ꓕꓲ ꓠꓬꓲ ꓙꓳˍ ꓠꓬ ꓡꓰ ꓬꓰ ꓥꓳ ꓐꓯˍ꓿ ꓫꓬꓹ ꓫꓬꓼ ꓡꓰ ꓟꓲ ꓓꓳ ꓡ ꓥꓳ ꓙꓳ꓾ ꓥ ꓟꓸ ꓖꓶ ꓓꓴ ꓥꓳ ꓙꓳ꓿ ꓖꓳ ꓡꓱ ꓠꓬꓲ ꓪꓴ-ꓢ ꓦ ꓠꓬ ꓣꓳ ꓔꓯ ꓪꓴ-ꓢ ꓠꓯꓸ ꓟ ꓚꓲ ꓘꓶꓽ ꓟꓳꓸ ꓖꓶ ꓢꓴ ꓥ ꓥ꓿ ꓬꓲ-ꓫꓲ-ꓚꓰ ꓕꓳ ꓶ 2 ꓕꓱ 2 ꓝꓲꓸ 8 ꓕꓱ 3 ꓝꓲꓸ ꓗꓪ ꓥ ꓟꓲ ꓟꓽ ꓢꓷꓸ ꓟ ꓔꓯ ꓢꓷꓸ ꓡꓰ ꓝꓲˍ ꓟ꓾ ꓟꓽ ꓢꓷꓸ ꓟ ꓕꓲ ꓫꓵꓽ ꓫꓵꓽ ꓔꓯ ꓢꓷꓸ ꓡꓰ ꓝꓲ ꓠꓹ ꓟ ꓟꓳꓸ ꓖꓶ ꓢꓴ ꓥ ꓟ ꓠꓬ ꓪꓴ-ꓢ ꓦ꓾ ꓪꓴ-ꓢ ꓥ ꓟ ꓔꓯ ꓕꓱ ꓡꓱ ꓟꓳꓸ ꓖꓶ ꓔ ꓥ ꓥ꓿ ꓖꓳ ꓡꓱ ꓠꓬꓲ ꓪꓴ-ꓢ ꓐꓯ ꓘꓶꓽ ꓗꓪ ꓣꓳ ꓟꓽ ꓙꓽ ꓜꓲꓼˍ ꓟ ꓙꓳˍ ꓠꓬ ꓡꓰ ꓬꓰ ꓠ ꓗꓹ꓿ ꓪꓴ-ꓢ ꓦ ꓔꓯ ꓓꓰꓽ ꓠ ꓗꓹ ꓥ꓿ ꓵ ꓢꓲ ꓵ ꓠꓬꓲ ꓟꓽ ꓵ ꓵ ꓓꓰꓽ ꓔꓬ ꓗꓷ ꓟꓽ ꓖꓶ ꓡ ꓥ꓿ ꓵ ꓠ ꓔ ꓫꓵ ꓵ ꓢꓲ ꓟꓽ ꓙꓽ ꓜꓲꓼ ꓠꓬ ꓪꓴ-ꓢ ꓔꓯ ꓓꓰꓽ꓿ ꓶ ꓕꓱ ꓡꓱ ꓬꓰ ꓐ ꓠꓬ ꓪꓴ-ꓢ ꓦ ꓡꓰ ꓣꓳ ꓔꓯ ꓗꓹ ꓘꓶꓽ ꓒꓴ ꓖꓶ ꓡ ꓥ꓿ ꓟꓽ ꓙꓽ ꓜꓲꓼˍ ꓟ ꓔꓯ ꓙꓽ ꓜꓲꓼ ꓝꓲˍ ꓥ꓿ ꓥꓪ ꓚꓲ ꓛꓬ ꓟꓬ ꓟꓬ ꓧꓪ ꓙꓳˍ ꓥ ꓥ꓿ ꓕꓲ ꓧꓪ ꓕꓲ ꓧꓪ ꓕꓲ ꓵ ꓗꓳꓸ ꓙꓰ ꓢꓲ ꓟꓽ ꓙꓽ ꓜꓲꓼ ꓫꓵ꓿ ꓗꓸ ꓠꓯꓸ ꓗꓸ ꓠꓯꓸ ꓕꓯ ꓬꓲ ꓟꓸ ꓟꓲ ꓡꓳꓸ ꓓꓳ ꓡ ꓫꓵ꓿ ꓮ ꓕꓱ ꓟ ꓕꓱ ꓡꓱ ꓐꓯ ꓫꓵ ꓥ ꓐꓷˍ ꓐꓯˍ ꓟ ꓬꓲ ꓟꓸ ꓟꓲ ꓡꓳꓸ ꓓꓳ ꓡ ꓫꓵ꓿ ꓮꓽ ꓟ ꓟꓸ ꓖꓶ ꓡ ꓥ꓿ ꓪꓴ-ꓢ ꓦ ꓡꓰ ꓟꓸ ꓖꓶ ꓡ ꓫꓵ꓿ ꓣꓳ ꓔꓯ ꓙꓽ ꓜꓲꓼ ꓡꓰ ꓝꓲˍ ꓫꓵ꓿ ꓟꓽ ꓵ ꓵ ꓔꓬ ꓠꓬ ꓟꓽ ꓙꓽ ꓜꓲꓼ ꓡ ꓐꓯ ꓫꓵ ꓥ꓿ ꓙꓽ ꓵ ꓟ ꓗꓪ ꓐꓰ ꓣꓳ ꓟꓽ ꓙꓽ ꓜꓲꓼˍ ꓟ ꓔꓯ ꓙꓽ ꓜꓲꓼ ꓡꓰ ꓠꓹ ꓟ ꓒꓶꓻ ꓖꓶ ꓢꓴ ꓟꓸ ꓖꓶ ꓢꓴ ꓠꓬ ꓪꓴ-ꓢ ꓬꓲ ꓦ ꓥ꓿ ꓝꓮꓲ ꓪꓴ-ꓢ ꓦ ꓠꓬ ꓢꓯꓼ ꓧꓳꓽ ꓖꓶ ꓢꓴ ꓥ ꓕꓱ ꓡꓱ ꓐꓯ ꓫꓵ ꓥ꓿ ꓢꓯꓼ ꓧꓳꓽ ꓖꓶˍ ꓥ ꓐꓯˍ ꓟ ꓠꓬ ꓕꓲ-ꓳ-ꓒ-ꓠꓴ-ꓢ-ꓔ-ꓢ ꓕꓱ ꓡꓱ ꓐꓯ ꓔ ꓥ꓿ ꓬꓲ ꓟꓸ ꓟꓲ ꓠꓬ ꓫꓵ ꓥ ꓐꓯ ꓕꓯ ꓪꓴ-ꓢ ꓡꓰ ꓢꓯꓼ ꓦ ꓧꓳꓽˍ ꓟ ꓕꓱ ꓡꓱ ꓐꓯ ꓫꓵ꓿ 2 ꓕꓲ-ꓟꓳ-ꓕꓷ-ꓪꓴ 3 ꓕꓱ 19 ꓝꓲꓸ ꓗꓪ ꓐꓯ ꓕꓯ ꓪꓴ-ꓢ ꓐꓯ ꓘꓶ ꓔꓯ ꓠꓬ ꓪꓴ-ꓢ ꓦ ꓡꓰ ꓢꓯꓼ ꓧꓳꓽ ꓔ ꓥ ꓓꓴ꓿ ꓪꓴꓸ ꓠꓬ ꓪꓴ-ꓢ ꓐꓯ ꓘꓶ ꓠꓬ ꓢꓯꓸ ꓔꓬ ꓟ ꓐꓯ ꓘꓶ ꓥ ꓟꓽ ꓥ꓿ ꓮꓸ ꓫꓵ ꓑꓶꓸ ꓓꓴ ꓢꓯꓸ ꓔꓬ ꓥ꓿ ꓢꓯꓼ ꓦ ꓧꓳꓽ ꓔ ꓥ꓿ ꓢꓯꓼ ꓦ ꓧꓳꓽ ꓢꓴ ꓖꓳ ꓟ ꓢꓯꓸ ꓔꓬ ꓟꓽ ꓢꓯꓸ ꓔꓬ꓿ ꓢꓯꓸ ꓔꓬ ꓥ꓿ ꓪꓴ-ꓢ ꓦ ꓢꓯꓸ ꓔꓬ ꓟ ꓦ ꓡꓰ ꓢꓯꓼ ꓧꓳꓽ ꓔ ꓟ ꓑꓶꓸ ꓓꓴ ꓪꓴ-ꓢ ꓐꓯ ꓘꓶ ꓕꓱ ꓟ ꓠꓬ ꓕꓯ ꓟꓲ ꓢꓯꓸ ꓔꓬ ꓫꓵ꓿ ꓢꓯꓸ ꓔꓬ ꓟ ꓐꓯ ꓘꓶ ꓥ ꓠꓬꓲ ꓣꓳ ꓟꓽ ꓵ ꓕꓯ ꓟꓽ ꓙꓽ ꓜꓲꓼ ꓫꓵ꓿ ꓟꓽ ꓧꓪ ꓟꓲ ꓕꓯ ꓠꓬ ꓟꓽ ꓢꓷꓸ ꓡ ꓫꓵ꓿ ꓕꓱ ꓡꓱ ꓬꓰ ꓕꓱ ꓡꓱ ꓬꓰ ꓢꓲ ꓟꓸ ꓟꓲ ꓚ ꓢꓴ ꓙꓳˍ ꓣꓳ ꓥ꓿ ꓟꓬ ꓢꓶꓽ ꓑꓲꓸ ꓗꓷ ꓔ ꓕꓳ ꓶ ꓟ ꓒꓴ ꓔ ꓕꓱ ꓡꓱ ꓬꓰ ꓢꓲ ꓗꓪ ꓔꓳꓼ ꓕꓰ ꓔꓳꓹ ꓬꓯꓼ ꓡꓰ ꓟ ꓠꓬ ꓖꓳ ꓟ ꓪꓴ-ꓢ ꓡꓰ ꓟꓳꓸ ꓖꓶ ꓥ ꓕꓲ ꓐꓯ ꓠꓴ ꓥ ꓟꓽ ꓥ꓿ ꓪꓴ-ꓢ ꓦ ꓠꓬ ꓟꓲꓽ ꓡꓰ ꓟꓽ ꓬꓰ ꓥ꓿ ꓠꓴ ꓵ ꓓꓽ ꓢꓲ ꓠꓴ ꓢꓷꓸ ꓠꓽ ꓟ ꓒꓶꓻ ꓖꓶ ꓡ ꓫꓵꓽ ꓥ ꓥ꓿ ꓟꓽ ꓢꓷꓸ ꓢꓷꓸ ꓟꓽ ꓵ ꓵ ꓙꓰ ꓖꓼ ꓔꓳꓹ ꓟ ꓠꓬ ꓔꓳꓹ ꓟꓶ ꓟꓽ ꓓ ꓥ꓿ ꓪꓴ-ꓢ ꓦ ꓔꓯ ꓔꓳꓹ ꓟꓶ ꓟꓽ ꓓ꓿ ꓖꓳ ꓡꓱ ꓠꓬꓲ ꓪꓴ-ꓢ ꓡꓰ ꓢꓯꓼ ꓧꓳꓽ ꓔ ꓟ ꓐꓯ ꓘꓶꓽ ꓥ ꓟ ꓑꓶꓸ ꓓꓴ ꓪꓴ-ꓢ ꓐꓯ ꓘꓶꓽ ꓠꓬ ꓮꓽ ꓠꓱ ꓕꓯ ꓮ ꓡꓲ ꓜꓳꓽˍ ꓠꓬ ꓠꓬꓲꓸ ꓟꓬ ꓟꓲ ꓬꓲ ꓖꓳ ꓡꓱ ꓜꓳꓽ ꓔꓬ ꓥ ꓥ꓿ ꓟꓲ ꓠꓯ ꓢꓷꓸ ꓠꓲꓹ ꓕꓳ ꓶ ꓠꓬ ꓡꓶꓸ ꓑ ꓙꓰˍ ꓫꓵꓽ꓿ ꓕꓲ ꓜꓶꓻ ꓗꓸ ꓠꓯꓸ ꓕꓲ ꓜꓶꓻ ꓑꓶꓸ ꓡꓰˍ ꓫꓵꓽ꓿ ꓪꓴ-ꓢ ꓐꓯ ꓘꓶꓽ ꓕꓱ ꓟ ꓠꓬ ꓮꓽ ꓠꓱ ꓮ ꓡꓲ ꓥ ꓠꓬ ꓠꓬꓲꓸ ꓟꓬ ꓟꓲ ꓬꓲ ꓖꓳ ꓡꓱ ꓥ ꓫꓵꓽ꓿ ꓟꓲꓽ ꓕꓯꓽ ꓢꓯꓼ ꓟꓲ ꓬꓲ ꓖꓳ ꓡꓱ ꓥ ꓫꓵꓽ꓿ ꓕꓲ ꓘꓶꓽ ꓤ ꓥ ꓟꓲ ꓟꓽ ꓡꓶꓸ ꓙꓰ ꓠꓴ꓿ ꓟꓽ ꓐꓲ ꓡ ꓟꓲ ꓟꓽ ꓗꓷ ꓡꓰ꓿ ꓮ ꓡꓲ ꓐꓯ ꓠꓬ ꓪꓴ-ꓢ ꓐꓯ ꓘꓶꓽ ꓠꓬ ꓢꓯꓸ ꓔꓬ ꓟ ꓐꓯ ꓘꓶꓽ꓿ ꓠꓬꓲꓸ ꓠꓬꓲ ꓪꓴ-ꓢ ꓐꓯ ꓘꓶꓽ ꓗꓪ ꓐꓯ ꓔ ꓟ ꓡꓳ ꓒꓱ ꓐꓯ ꓔ ꓟ ꓕꓲ ꓫꓵꓽ ꓕꓲ ꓫꓵꓽ ꓔꓯ ꓬꓲ ꓪꓽ ꓚꓳꓸ ꓠꓬꓲ ꓟꓲꓹ ꓠꓬꓲ ꓢꓴ ꓡꓰ ꓮ ꓡꓲ ꓐꓯ ꓔ ꓠꓬ ꓡꓰ ꓚꓳꓸ ꓟꓶˍ ꓥ ꓥ꓿ ꓮꓸ ꓫꓵ ꓐꓯ ꓠꓬ ꓮꓸ ꓫꓵ ꓚꓳꓸ ꓟꓶˍ ꓫꓵꓽ꓿ ꓪꓴ-ꓢ ꓐꓯ ꓘꓶꓽ ꓗꓪ ꓐꓯ ꓔ ꓟ ꓠꓬ ꓜꓳꓽ ꓥ ꓐꓯˍ ꓟ ꓢꓷꓸ ꓠꓲꓹ ꓙꓳ ꓒ ꓐꓴ ꓡꓰ ꓠꓬꓲꓸ ꓠꓬꓲ ꓮꓽ ꓘꓶꓸ ꓓꓽ ꓔꓳꓹ ꓔꓬ ꓥ ꓥ꓿ ꓝꓸ ꓢꓴ ꓥ꓾ ꓚꓲ ꓛꓬ ꓠꓲꓹ ꓡꓶꓽ ꓗꓪ ꓐꓰ ꓝꓸ ꓢꓴ ꓥ꓿ ꓬꓲ-ꓡꓲ-ꓟꓲ ꯊꓳꓽ 1 ꓕꓱ 2 ꓝꓲꓸ꓾ 4 ꓝꓲꓸ꓾ 9 ꓝꓲꓸ ꓕꓱ ꓗꓪ ꓐꓯˍ ꓕꓯ ꓟꓷꓽ ꓠꓷꓹ ꓝꓸ ꓢꓴ ꓐꓴ ꓔꓯ ꓢꓲꓽ ꓫꓬ ꓟ ꓦ ꓡꓰ ꓖꓴ ꓟꓳꓸ ꓖꓶ ꓢꓲ ꓫꓸ ꓕꓱˍ ꓥ ꓓꓴ꓿ ꓟꓷꓽ ꓠꓷꓹ ꓝꓸ ꓢꓴ ꓔꓯ ꓠꓬ ꓪꓴ-ꓢ ꓦ ꓡꓰ ꓖꓴ ꓟꓳꓸ ꓖꓶ ꓢꓲ ꓫꓸ ꓕꓱˍ ꓥ ꓕꓱ ꓡꓱ ꓐꓯ ꓫꓵꓽ ꓥ꓿ ꓮ ꓕꓯ ꓟꓷꓽ ꓠꓷꓹ ꓝꓸ ꓢꓴ ꓠꓬ ꓮ ꓡꓲ ꓗꓪ ꓑ ꓙꓽˍ ꓥ꓿ ꓠꓸ ꓑꓳ ꓑ ꓙꓽˍ ꓟ ꓡꓰ ꓙꓳ꓾ ꓠꓲꓸ ꓐꓯ ꓡꓯꓸ ꓗꓪ ꓑ ꓙꓽˍ꓾ ꓠꓲꓹ ꓟ ꓗꓪ ꓑ ꓙꓽˍ ꓟ ꓡꓰ ꓙꓳ꓿ ꓔꓯ ꓥꓳꓽ ꓐꓯ ꓠꓬ ꓔꓲ ꓒ ꓓꓽ ꓟ ꓲ-ꓡꓯ ꓦꓲ ꓗꓪ ꓢ-ꓟꓴ-ꓬꓲ ꓔꓬ ꓥ ꓥ꓿ ꓢ-ꓟꓴ-ꓬꓲ ꓠꓬ ꓤ ꓠꓱ ꓕꓯˍ ꓡꓰ ꓮꓽ ꓚꓵ ꓚꓲꓸ ꓗꓷ ꓕꓯˍ ꓡꓰ ꓲ-ꓡꓯ ꓐꓰ ꓔ ꓔꓬ ꓫꓵꓽ ꓥ ꓥ꓿ ꓬꓲ ꓟꓹ ꓟ ꓠꓬ ꓕꓲ ꓘꓳꓼ ꓕꓲ ꓧꓪꓹ ꓡ꓾ ꓐꓴ ꓞꓶꓽ ꓔꓯꓹ ꓖꓶ ꓡ꓾ ꓣꓱꓽ ꓓꓴ ꓔꓯꓹ ꓖꓶ ꓡ ꓥ꓿ ꓬꓲ ꓔꓬ ꓟ ꓠꓬ ꓲ-ꓡꓯ ꓐꓰ ꓔ ꓔꓬ ꓫꓵꓽ꓿ ꓮ ꓕꓯ ꓲ-ꓡꓯ ꓬꓲ ꓤ ꓐꓴ ꓠꓬ ꓟꓽ ꓙꓲ꓾ ꓙꓲˍ ꓟ ꓟꓽ ꓬꓰ꓿ ꓔꓯ ꓥꓳꓽ ꓐꓯ ꓠꓬ ꓔꓲ ꓒ ꓐꓴ ꓠꓬ ꓧꓪꓽ ꓤꓹ ꓕꓯ ꓠꓬ ꓔꓲ ꓒ ꓧꓪꓽ ꓚꓬꓸ ꓗꓷ ꓔ ꓟ ꓗꓪ ꓢ ꓗꓯ ꓙꓳ ꓫꓵꓽ ꓥ꓿ ꓬꓲ ꓗꓸ ꓓꓴ ꓮꓲ ꓓꓽ ꓟꓳꓸ ꓫꓵꓽ ꓔꓯ ꓐꓯˍ ꓥ ꓥ꓾ ꓬꓲ ꓓꓽ ꓟꓳꓸ ꓫꓵꓽ ꓔꓲ ꓧꓪꓽ ꓗꓸ ꓓꓴ ꓕꓲ ꓫꓵꓽ ꓗꓪ ꓙꓰ ꓢ ꓗꓯ ꓙꓳˍ ꓟ ꓡꓰ ꓕꓲ ꓧꓪꓽ ꓮ ꓡꓴꓽ ꓗꓪ ꓓꓰ ꓗꓸ ꓗꓷ ꓢꓲ ꓠꓬꓲ ꓔ ꓗꓸ ꓢꓷ ꓡ ꓟ ꓡꓰ ꓜꓽ ꓓꓻ ꓫꓵꓽ꓿ ꓟꓽ ꓗꓸ ꓢꓷ ꓡ ꓟ ꓠꓬ ꓠꓴ ꓶꓽ ꓟꓽ ꓥ ꓫꓵꓽ꓿ ꓮꓽ ꓝꓮꓲ ꓕꓲ ꓪꓽ ꓟ ꓡ ꓢꓲ ꓕꓲ ꓧꓪꓹ ꓗꓸ꓾ ꓖꓳ ꓟ ꓗꓸ ꓟꓶ ꓡꓰ ꓟ ꓬꓲ ꓔꓯꓹ ꓙꓰ꓾ ꓠꓲꓸ ꓐꓯ ꓕꓲ ꓪꓽ ꓡ ꓢꓲ ꓕꓲ ꓧꓪꓹ ꓗꓸ꓾ ꓖꓳ ꓟ ꓗꓸ ꓟꓶ ꓡꓰ ꓟ ꓬꓲ ꓔꓯꓹ ꓙꓰ ꓕꓲ ꓬꓰ ꓫꓵꓽ꓿ ꓖꓳ ꓲ-ꓡꓯ ꓬꓲ ꓤ ꓐꓴ ꓠꓬ ꓕꓱ ꓡꓱ ꓟꓽ ꓬꓰ ꓙꓳ꓿ ꓮꓸ ꓫꓵ ꓠꓱ ꓮꓸ ꓫꓵ ꓣꓴ ꓔꓯꓹ ꓙꓰ꓿ ꓕꓲ ꓖ ꓕꓲ ꓧꓪ ꓠꓬ ꓟꓽ ꓚꓬꓸ ꓕꓯˍ ꓡꓰ ꓬꓲ ꓧꓪꓽ ꓡꓰ ꓫꓵꓽ ꓠꓱ ꓠꓬ ꓡꓰ ꓫꓵꓽ ꓣꓴ ꓔꓯꓹ ꓙꓰˍ ꓡꓳ꓿ ꓖꓳ ꓡꓱ ꓠꓬꓲ ꓪꓴ-ꓢ ꓟꓽ ꓠꓲꓹ ꓒꓴ꓿ ꓪꓴ-ꓢ ꓟꓽ ꓠꓲꓹ ꓒꓴ ꓔꓯ ꓪꓴ-ꓢ ꓟꓽ ꓠꓲꓹ ꓒꓴ ꓐꓯˍ ꓟ ꓠꓬ ꓢ-ꓟꓴ-ꓬꓲ ꓔꓯ ꓫꓸ ꓕꓱ ꓡ ꓫꓵꓽ꓿ ꓖꓳ ꓡꓱ ꓟꓲ ꓢ-ꓟꓴ-ꓬꓲ ꓠꓬ ꓤ ꓠꓱˍ ꓡꓰ ꓥ ꓟ ꓑꓶꓸ ꓓꓴ ꓢ-ꓟꓴ-ꓬꓲꓳ꓾ ꓢ-ꓟꓴ-ꓬꓲꓳ ꓐꓯ ꓕꓯ ꓬꓲ ꓠꓬ ꓠꓲꓹ ꓞꓹ ꓔꓴ ꓢꓲ ꓠꓬꓲ ꓞꓳ ꓟꓳꓽ ꓒ ꓔꓬ ꓖꓪ ꓙꓰˍ ꓫꓵꓽ꓿ ꓠꓴ ꓥꓪ ꓔꓯ ꓫꓵꓽ ꓑꓶꓸ ꓓꓴ ꓘꓴˍ ꓕꓲ ꓐꓯˍ ꓥ꓿ ꓞꓳ ꓟꓳꓽ ꓐꓯˍ ꓟ ꓥꓪ ꓟꓽ ꓘꓴ ꓮ ꓟꓶ ꓙꓰ ꓔ ꓕꓲ ꓐꓯˍ ꓥ꓿ ꓬꓲ ꓔꓯ ꓗꓷ ꓝꓮꓲ ꓗꓷ ꓢ-ꓟꓴ-ꓬꓲꓳ꓾ ꓢ-ꓟꓴ-ꓬꓲꓳ ꓔꓯ ꓘꓴˍ ꓫꓵꓽ꓿ ꓔꓴ ꓡ ꓢꓲ ꓠꓬꓲ ꓔꓲ ꓒ ꓔꓬ ꓖꓪ ꓙꓰ ꓮꓸ ꓫꓵ ꓑꓶꓸ ꓓꓴ ꓥꓪ ꓔꓯ ꓘꓴˍ ꓐꓯ ꓠꓽ ꓥꓪ ꓠꓴ ꓔꓯ ꓟꓽ ꓘꓴ ꓕꓱ ꓡꓱ ꓐꓯˍ ꓥ꓿ ꓮ ꓕꓯ ꓔꓲ ꓒ ꓠꓬ ꓬꓲ ꓢꓷ ꓡꓳ꓿ ꓬꓲ ꓔꓯ ꓘꓴ ꓔꓬ ꓟ ꓠꓬ ꓬꓲ ꓠꓸ ꓑꓳ ꓑ ꓙꓽ ꓪ ꓫꓵꓽ ꓟꓽ ꓥ ꓫꓵꓽ꓿ ꓬꓲ ꓠꓸ ꓑꓳ ꓑ ꓙꓽ ꓠꓬ ꓔꓲ ꓒ ꓗꓷ ꓑ ꓙꓽ ꓓꓴ ꓥ ꓪ ꓫꓵꓽ꓿ ꓔꓲ ꓒ ꓠꓬ ꓟꓽ ꓑ ꓙꓽ ꓔꓬ꓾ ꓢ-ꓟꓴ-ꓬꓲ ꓢꓲ ꓑ ꓙꓽ ꓫꓵꓽ꓿ ꓬꓲ ꓠꓲꓹ ꓟ ꓗꓪ ꓑ ꓙꓽ ꓔꓬ ꓫꓵꓽ꓿ ꓪꓴ-ꓢ ꓡꓰ ꓬꓲ ꓠꓲꓹ ꓟ ꓗꓪ ꓫꓸ ꓕꓱˍ ꓫꓵꓽ꓿ ꓮ ꓡꓲ ꓫꓸ ꓕꓱ ꓡ ꓟ ꓑꓶꓸ ꓓꓴ ꓢ-ꓟꓴ-ꓬꓲ ꓬꓲ ꓔꓯ ꓕꓱ ꓡꓱ ꓐꓯ ꓖꓶˍ ꓥ꓿ ꓥꓪ ꓕ ꓔꓬ ꓡꓳ꓾ ꓢꓲ ꓒꓽ ꓫꓸ ꓕꓱ ꓡꓯ ꓕꓱ ꓡꓱ ꓐꓯ ꓐꓯ ꓖꓶˍ ꓫꓵꓽ꓿ ꓮ ꓕꓯ ꓝꓮꓲ ꓕꓲ ꓧꓪꓸ ꓢ-ꓟꓴ-ꓬꓲꓳ꓾ ꓢ-ꓟꓴ-ꓬꓲꓳ ꓐꓯ ꓕꓯ ꓠꓬ ꓬꓲ ꓟꓲ ꓔꓴ ꓢꓲ ꓠꓬꓲ ꓞꓳ ꓟꓳꓽ ꓒ ꓔꓬ ꓖꓪ ꓟꓽ ꓙꓰꓳ꓿ ꓥꓪ ꓕ ꓔꓬ ꓡꓳ꓾ ꓢꓲ ꓒꓽ ꓫꓸ ꓕꓱ ꓡꓯ ꓕꓱ ꓡꓱ ꓐꓯˍ ꓫꓵꓽ꓿ ꓮ ꓕꓯ ꓐꓯ ꓕꓯ ꓪꓴ-ꓢ ꓫꓸ ꓕꓱ ꓡꓳ꓿ ꓢ-ꓟꓴ-ꓬꓲ ꓔꓯ ꓪꓴ-ꓢ ꓫꓸ ꓕꓱˍ ꓥ꓿ ꓖꓳ ꓡꓱ ꓠꓬꓲ ꓪꓴ-ꓢ ꓡꓰ ꓕꓱ ꓩꓴ ꓡ ꓟ ꓕꓲ ꓘꓶꓽ ꓡꓰ ꓕꓲ ꓘꓶꓽ ꓠꓬ ꓫꓬꓹ ꓖꓶ ꓠꓯꓼ ꓕꓯ ꓲ-ꓡꓯ ꓔꓲ ꓒ ꓐꓯ ꓠꓬ ꓥꓪ ꓔꓯ ꓐꓯ ꓖꓶ ꓡꓯ ꓕꓱ ꓡꓱ ꓐꓯˍ ꓥ꓿ ꓢ-ꓟꓴ-ꓬꓲ ꓠꓬ ꓐꓯ ꓖꓶ ꓠꓲꓹ ꓟꓽ ꓫꓵ꓿ ꓙꓲˍ ꓟ ꓓꓳꓽ ꓟꓽ ꓥ ꓥ꓿ ꓲ-ꓡꓯ ꓬꓲ ꓤ ꓠꓱ ꓐꓴ ꓖꓶ ꓟꓶꓽ ꓬꓲ ꓝꓸ ꓥꓳ꓿ ꓲ-ꓡꓯ ꓕꓲ ꓦꓲ ꓟ ꓖꓶ ꓟꓶꓽ ꓬꓲ ꓝꓸ ꓥꓳ ꓕꓱ ꓐꓯˍ ꓠꓬ ꓟꓲꓽ ꓐꓬꓱꓽ ꓘꓶꓽ ꓕꓱ ꓟ ꓠꓬ ꓢ-ꓟꓴ-ꓬꓲ ꓠꓴ ꓔꓯ ꓖꓶˍ ꓥꓳ ꓕꓱ ꓡꓱ ꓐꓯˍ ꓟ ꓑꓶꓸ ꓓꓴ ꓬꓲ ꓐꓯ ꓖꓶ ꓠꓲꓹ ꓟꓽ ꓫꓵ ꓥ꓿ ꓪ ꓡꓯ ꓟꓲ ꓢ-ꓟꓴ-ꓬꓲ ꓡꓰ ꓐꓯˍ ꓟ ꓠꓬ ꓠꓴ ꓕꓲ ꓘꓶꓽ ꓟꓲ ꓕꓽ ꓗꓷ ꓔ꓿ ꓲ-ꓡꓯ ꓡꓰ ꓐꓯˍ ꓟ ꓥ꓾ ꓕꓲ ꓘꓶꓽ ꓟꓲ ꓕꓽ ꓗꓷ ꓔ꓿ ꓮꓽ ꓙꓵ ꓐꓯ ꓖꓶ ꓡꓯ ꓐꓯˍ ꓟ ꓑꓶꓸ ꓓꓴ ꓪꓴ-ꓢ ꓡꓰ ꓟꓳꓸ ꓖꓶ ꓡ ꓟ ꓮꓽ ꓙꓵ ꓕꓱ ꓡꓱ ꓐꓯ ꓖꓶ ꓗꓷ ꓠꓬꓲ꓿ ꓮ ꓕꓯ ꓲ-ꓡꓯ ꓖꓳ ꓟ ꓬꓲ ꓠꓲꓹ ꓟ ꓟꓽ ꓦꓶ꓿ ꓪꓴ-ꓢ ꓐꓯ ꓘꓶꓽ ꓥ ꓟ ꓑꓶꓸ ꓓꓴ ꓠꓲꓹ ꓟ ꓟꓽ ꓦꓶ꓿ ꓘꓳ ꓣꓴ ꓠ ꓗꓹ ꓫꓵꓽ꓿ ꓪꓴ-ꓢ ꓡꓰ ꓐꓯˍ ꓟ ꓣꓳ ꓔꓯ ꓕꓼ ꓬꓯꓼ ꓡꓳ ꓫꓵꓽ ꓐꓯ ꓬꓯꓼ ꓡꓳ ꓫꓵꓽ ꓔꓯ ꓣꓳ ꓠꓲꓹ ꓟ ꓦꓶ ꓔꓬ ꓐ ꓠꓬ ꓪꓴ-ꓢ ꓔꓯ ꓔꓳꓹ ꓬꓯꓼ ꓫꓵꓽ꓿ ꓲ-ꓡꓯ ꓠꓬ ꓪꓴ-ꓢ ꓐꓯˍ ꓟ ꓒꓬꓱꓼ ꓡ ꓝꓲ ꓬꓲ ꓠꓬ ꓕꓱ ꓡꓱ ꓘꓳ ꓣꓴˍ ꓥ꓿ ꓖꓳ ꓡꓱ ꓠꓬꓲ ꓮꓽ ꓠꓱ ꓕꓯ ꓣꓳ ꓡꓳꓸ ꓠꓬꓲ ꓕꓯ ꓪꓴ-ꓢ ꓡꓰ ꓟꓳꓸ ꓖꓶˍ ꓟ ꓫꓸ ꓕꓱˍ ꓟ ꓠꓬ ꓟꓷꓽ ꓠꓷꓹ ꓝꓸ ꓢꓴ ꓐꓴ ꓔꓯ ꓟꓳꓸ ꓖꓶ ꓢꓲ ꓫꓸ ꓕꓱˍ ꓥ ꓥ꓿ ꓕꓱ ꓟ ꓑꓶꓸ ꓓꓴ 2 ꓒꓲ-ꓕꓱ 1 ꓕꓱ 21꓾ 1 ꓕꓱ 21 ꓗꓪ ꓕꓱ ꓡꓱ ꓐꓯˍ ꓥ꓿ ꓮ ꓡꓲꓳ ꓐꓯ ꓠꓬ ꓟꓷꓽ ꓠꓷꓹ ꓝꓸ ꓘꓶꓽ ꓠꓽ ꓞꓳ ꓤ ꓠꓲꓹ ꓡꓶꓽ ꓗꓪ ꓐꓰ ꓓꓳ ꓡ ꓟ ꓮ ꓕꓯˍ ꓟꓲ ꓟꓽ ꓙꓳ ꓠꓬꓲ꓾ ꓢꓲꓽ ꓫꓬ ꓟ ꓦ ꓡꓰ ꓞꓳ ꓤ ꓠꓲꓹ ꓟ ꓔꓯ ꓙꓵꓽ ꓢꓲ ꓬꓲ ꓪꓽ ꓠꓬ ꓪꓴ-ꓢ ꓗꓪ ꓐꓰ ꓫꓸ ꓕꓱ ꓓꓳ ꓡ ꓟ ꓥ ꓡꓳ꓿ ꓔꓯ ꓟꓷꓽ ꓠꓷꓹ ꓝꓸ ꓢꓴ꓾ ꓟꓷꓽ ꓠꓷꓹ ꓝꓸ ꓢꓴ ꓠꓬ ꓬꓲ ꓪꓽ ꓚꓲ ꓛꓬ ꓗꓪ ꓐꓰ ꓟꓽ ꓥ ꓣꓳ꓿ ꓮ ꓕꓯˍ ꓟꓲ ꓟꓽ ꓙꓳ ꓣꓳ꓿ ꓚꓲ ꓛꓬ ꓠꓲꓹ ꓡꓶꓽ ꓗꓪ ꓐꓰ ꓐꓯ ꓢꓴ ꓠꓬ ꓟꓽ ꓔꓱꓹ ꓟ ꓟꓷꓽ ꓠꓷꓹ ꓝꓸ ꓢꓴ꓿ ꓪꓴ-ꓢ ꓦ ꓗꓪ ꓐꓰ ꓫꓸ ꓕꓱ ꓢꓴ꓾ ꓪꓴ-ꓢ ꓦ ꓡꓰ ꓙꓵꓽ ꓔ ꓢꓲ ꓠꓬꓲ ꓪꓴ-ꓢ ꓗꓪ ꓐꓰ ꓫꓸ ꓕꓱ ꓓꓳ ꓡ ꓟ ꓢꓲ ꓡꓰ ꓔꓱꓹˍ ꓟ ꓐꓯ ꓘꓶꓽ ꓥ ꓥ꓿ ꓟꓷꓽ ꓠꓷꓹ ꓝꓸ ꓢꓴ ꓐꓴ ꓔꓯ ꓪꓴ-ꓢ ꓦ ꓡꓰ ꓙꓵꓽ ꓔ ꓥ꓾ ꓪꓴ-ꓢ ꓦ ꓡꓰ ꓕꓱ ꓝꓲˍ ꓥ ꓕꓱ ꓡꓱ ꓐꓯ ꓫꓵꓽ ꓥꓳ ꓥ꓿ ꓔꓴ ꓗꓪ ꓠꓽ ꓔ ꓢꓲ ꓡꓯ ꓥ꓿